ꓮꓽ ꓙꓵ ꓢꓴ ꓧꓪ ꓧꓪ꓾ ꓮꓽ ꓙꓵ ꓢꓴ ꓢꓴ ꓥꓳꓽ ꓙꓳ ꓐꓯ ꓕꓯ ꓠꓬ Merry Christmas ꓢꓲꓽ ꓟ ꓗꓷ ꓓ ꓥ꓿ ꓠꓬꓲꓸ ꓟꓲ ꓣꓳ 12 ꓕꓲ ꓘꓳ ꓟ ꓟꓬ ꓟꓽ ꓞꓲ ꓓꓵꓽ ꓙ ꓟꓶ꓿ 12 ꓦ 6 ꓠꓬꓲ 7 ꓠꓬꓲ ꓓꓴ ꓠꓯ ꓮ ꓕꓯ ꓡꓰ ꓟꓽ ꓬꓰ ꓠꓬꓲ ꓥ꓿ ꓮ ꓡꓲ ꓥ ꓟꓲ 20 ꓠꓬꓲ ꓖꓳ ꓐꓳ ꓟ ꓠꓬ ꓣꓳ ꓕꓱ ꓡꓱ ꓬꓲ ꓔꓬ ꓫꓵꓽ ꓥꓳ꓿ ꓬꓲ ꓟꓸ ꓟꓲ ꓠꓬꓲꓽ ꓟ ꓙꓳ ꓐꓴ 12 ꓠꓯ ꓠꓯ ꓬꓰ ꓠ ꓗꓷ ꓡꓰ ꓟ ꓕꓲ ꓓꓵꓽ ꓓꓳ ꓢꓴ ꓖꓶ ꓙꓳ ꓐꓷˍ ꓐꓯˍ꓿ ꓠꓬꓲꓽ ꓫꓵꓽ ꓕꓲ ꓫꓵꓽ ꓠꓬ ꓢꓴ ꓕꓲ ꓖ ꓡꓰ ꓕꓲ ꓖ ꓕꓲ ꓟꓵꓽ ꓕꓲ ꓟꓵꓽ ꓗꓪ ꓖꓶ ꓔ ꓪ ꓠꓹ ꓟ ꓐꓱ ꓶ ꓣꓳ ꓚ ꓗꓪ ꓔꓯ ꓠꓯ ꓠꓯ ꓣꓳ ꓕꓱ ꓡꓱ ꓙꓽ ꓖꓶ ꓪ ꓟ ꓠꓯ ꓮꓽ ꓘꓶꓸ ꓜꓳꓽ ꓐꓷˍ ꓥ ꓥ꓿ ꓖꓳ ꓡꓱ ꓠꓬꓲ ꓮꓽ ꓘꓶꓸ ꓠꓲꓹ ꓗꓪ ꓫꓵ ꓪ꓿ ꓕꓲ ꓘꓳꓼ ꓙꓽ ꓢꓲ ꓠꓲ ꓕꓲ ꓧꓪꓹ ꓟꓴꓽ ꓖꓪ ꓖꓳ ꓫꓵꓽ ꓕꓲ ꓫꓵꓽ ꓙꓳˍ ꓥ ꓫꓵꓽ ꓟꓴꓽ ꓖꓪ ꓥ꓿ ꓦ ꓬꓰ-ꓢꓴ ꓦꓲ ꓟꓴꓽ ꓖꓪ ꓕꓲ ꓟ ꓕꓲ ꓘꓳꓼ ꓕꓲ ꓧꓪꓹ ꓖꓪ ꓪ ꓟ ꓥ꓿ ꓠꓴ ꓪꓽ ꓣꓳ 6 ꓦ ꓛꓲ ꓔꓯ ꓙꓲ ꓖꓶ ꓐꓯ ꓖꓪ ꓠꓬꓲ ꓛꓳ ꓟ ꓟꓯꓻ ꓔ ꓟ ꓐꓯ ꓡ꓾ ꓟꓯꓻ ꓔ ꓐꓯ ꓡ ꓟ ꓮꓽ ꓘꓶꓸ ꓓꓵꓽ ꓙ ꓟꓶˍ꓿ ꓖꓳ ꓡꓱ ꓟꓲ ꓕꓲ ꓘꓳꓼ ꓕꓲ ꓘꓳꓼ ꓓꓵꓽ ꓙ ꓛꓲ ꓫꓵꓽ ꓠꓽ ꓟꓽ ꓥ꓿ ꓖꓳ ꓡꓱ ꓟꓲ ꓬꓲ ꓙꓵꓹ ꓕꓲ ꓟ ꓝꓰꓽ ꓔ ꓟ ꓠꓯꓸꓼ ꓗꓪ ꓣꓳ ꓥ ꓟꓲ ꓕꓱ ꓡꓱ ꓔ ꓡꓯꓽ ꓘꓳ ꓡꓳ ꓡꓯꓽ ꓘꓳ ꓢꓲ ꓠꓬꓲ ꓕꓲ ꓧꓳꓽ ꓕꓲ ꓧꓪꓹ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓔꓯ ꓚꓲꓸ ꓟꓶ ꓓꓴ ꓬꓲ ꓔꓯ ꓫꓸ ꓟꓳ ꓓꓴ ꓕꓱ ꓡꓱ ꓐꓰ ꓑꓯꓽ ꓬꓰˍ ꓟ ꓠꓽ ꓮ ꓟꓬ ꓟꓽ ꓞꓲ ꓠꓲꓹ ꓗꓪ ꓫꓵ ꓓꓴ ꓗꓹ ꓛꓲ ꓓꓴ ꓙꓳˍ ꓡꓳ ꓥ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓘꓵꓽ-ꓢꓲ-ꓟ-ꓢꓲ ꓦꓬꓼ ꓠꓬꓲ ꓗꓪ ꓟ ꓡ ꓞꓳ ꓠꓲꓹ ꓟ ꓐꓯ ꓠꓬ ꓮꓸ ꓫꓵ ꓦꓬꓼ ꓠꓬꓲ ꓗꓪ ꓐꓯ ꓕꓱ ꓡꓱ ꓐꓯ ꓡꓯ꓿ ꓘꓵꓽ-ꓢꓲ-ꓟ-ꓢꓲ ꓦꓬꓼ ꓠꓬꓲ ꓗꓪ ꓥꓪ ꓠꓲꓹ ꓟ ꓕꓱ ꓡꓱ ꓐꓯ ꓠꓬ ꓕꓱ ꓟ ꓟꓸ ꓟꓲ ꓟ ꓐꓶ ꓕꓲ ꓫꓵꓽ ꓠꓲꓹ ꓟ ꓟꓸ ꓟꓲ ꓮ ꓖꓶ ꓕꓲ ꓟ ꓮ ꓡꓲ ꓚꓬꓴ ꓟ ꓠꓽ ꓠꓽ ꓔ ꓡꓰ ꓕꓱ ꓡꓱ ꓓꓵꓽ ꓙꓽ ꓢꓴ ꓙꓳˍ꓿ ꓖꓳ ꓡꓱ ꓟꓲ ꓟꓸ ꓟꓲ ꓗꓪ ꓙꓲ ꓙꓲ ꓚꓲ ꓔꓯ ꓔꓯ ꓠꓲꓹ ꓟ ꓔꓯ ꓟꓳꓸ ꓗꓴꓸ ꓙꓲꓽ ꓙꓳ ꓢꓲ ꓟꓸ ꓟꓲ ꓗꓪ ꓣꓳ ꓝꓮꓲ ꓕꓲ ꓒꓳꓹ ꓢꓴ ꓣꓳ ꓓꓴ ꓕꓱ ꓡꓱ ꓙꓳˍ ꓐꓷ꓿ ꓮ ꓞꓲ ꓓ-ꓠꓲ-ꓡꓲ ꓠꓴ ꓘꓵꓽ-ꓢꓲ-ꓟ ꓦꓬꓼ ꓠꓬꓲ ꓮ ꓟꓬ ꓧꓪ ꓬꓰ ꓗꓳ ꓡ ꓪ꓿ 40 ꓟꓽ ꓞꓲ ꓬꓰ ꓗꓳ ꓡꓳ ꓙꓳ꓿ ꓚꓬꓴ ꓮ ꓓꓴ ꓡꓰ ꓠꓴ ꓮ ꓟꓬ ꓘꓳꓼ ꓬꓰ ꓗꓳ ꓡ ꓪ꓿ ꓥꓪ ꓞꓲ ꓟꓽ ꓞꓳ ꓬꓰ ꓗꓳꓸ ꓡꓳ ꓙꓳ꓿ ꓖꓪ ꓒꓴ ꓬꓲ ꓟ ꓡꓰ ꓠꓴ ꓮ ꓟꓬ ꓘꓳ ꓬꓰ ꓗꓳꓸ ꓡ ꓪ꓿ ꓬꓲ ꓟꓸ ꓟꓲ ꓟꓸ ꓫꓵ ꓙꓳ꓿ ꓥꓪ 70 ꓘꓳ ꓙꓳ꓾ 60 ꓘꓳ ꓙꓳ ꓐꓯ ꓐꓯ ꓟꓸ ꓠꓬꓲ ꓫꓵ ꓥꓳ ꓡꓯ ꓟꓶ꓿ ꓣꓳ ꓕꓲ ꓘꓳ ꓡꓰ ꓕꓲ ꓘꓳ ꓗꓪ ꓣꓳ ꓬꓰ-ꓢꓴ ꓐꓯ ꓬꓰ ꓗꓷ ꓟ ꓔꓯ ꓣꓳ ꓖꓶ ꓕꓲ ꓘꓳ ꓕꓲ ꓘꓳ ꓕꓲ ꓬꓰ ꓐꓯ ꓮꓸ ꓙꓵ ꓬꓲꓼ ꓬꓰ ꓟ ꓡꓰ ꓐꓯ ꓕꓲ ꓧꓪ ꓪ ꓚꓲ ꓟꓽ ꓟꓶ ꓟ ꓖꓶ ꓕꓱ ꓡꓱ ꓙꓳ ꓐꓷ ꓥ ꓥ꓿ ꓠꓬꓲꓸ ꓟꓲ ꓞꓲ ꓠꓲꓹ ꓕꓱ ꓕꓲ ꓘꓳ ꓗꓪ ꓣꓳ ꓖꓶ ꓠꓯ ꓠꓯ ꓫꓵ ꓫꓵ ꓣꓳ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓟꓳꓸ ꓗꓴꓸ ꓙꓲ ꓢꓴ ꓑꓮꓲ ꓬꓰ ꓕꓯ ꓣꓳ ꓠꓲꓹ ꓟ ꓡꓰ ꓗꓹ ꓠꓱꓸ ꓐꓯꓼ ꓠꓱꓸ ꓙꓲˍ ꓡꓰ ꓗꓹ ꓟ ꓥꓪ ꓟꓽ ꓢꓷ꓿ ꓖꓳ ꓡꓱ ꓟꓲ ꓕꓱ ꓗꓪ ꓤ ꓟꓶ ꓤ ꓐꓴ ꓞꓳ ꓒ ꓤ ꓐꓴ ꓮꓽ ꓟꓬꓹ ꓠꓬ ꓮꓽ ꓟꓲ ꓫꓵꓻ ꓟꓲ ꓕꓲ ꓠꓽ ꓙꓳˍ ꓡꓰ ꓟꓲꓽ ꓟ ꓮꓽ ꓘꓶꓸ ꓞꓹ ꓔꓬ꓿ ꓢꓲ ꓣꓱꓽ ꓫꓴꓽ ꓢꓴ ꓮ ꓡꓲ ꓡꓰ ꓙꓽ ꓖꓶ ꓠꓹ ꓟ ꓮꓽ ꓟꓬꓸ ꓖꓪ ꓙꓱ ꓡꓯꓽ ꓘꓳ ꓔꓬ꓿ ꓮ ꓡꓲ ꓐꓯ ꓠꓬ ꓠꓲꓹ ꓟ ꓕꓱ ꓟ ꓠꓬ ꓮ ꓡꓲ ꓥ ꓟꓲ ꓞꓲ ꓠꓲꓹ ꓕꓲ ꓘꓳ ꓠꓯꓼ ꓠꓯꓼ ꓐꓴ ꓕꓱ ꓡꓱ ꓣꓳ ꓑꓮꓲ ꓬꓰ ꓪ ꓟ ꓐꓴ ꓓꓴ ꓣꓳ ꓖꓶ ꓮꓽ ꓘꓶꓸ ꓗꓹ ꓛꓲ ꓪ ꓐꓯ ꓟ ꓕꓱ ꓡꓱ ꓫꓵꓽ ꓠꓲꓹ ꓟ ꓗꓪ ꓐꓰ ꓑꓮꓲ ꓐꓱ ꓪꓴꓽ ꓕꓱ ꓡꓱ ꓙꓽ ꓖꓶ ꓔꓬ ꓢꓴ ꓥ ꓟꓲ ꓙꓳ꓿ ꓕꓲ ꓐꓱ ꓠꓬ ꓮꓽ ꓟꓬꓹ ꓔꓱꓹ ꓗꓪ ꓕꓱ ꓡꓱ ꓙꓽ ꓖꓶ ꓔꓲ ꓢꓴ ꓙꓳ꓿ ꓖꓳ ꓡꓱ ꓟꓲ ꓧꓪꓽ ꓒꓴ ꓟꓵꓽ ꓗꓪ ꓠꓬ ꓘꓵꓽ ꓢꓲ ꓟꓽ ꓦꓬꓼ ꓠꓬꓲ ꓛꓲ ꓡꓳ꓾ ꓬꓰ-ꓢꓴ ꓟꓲ ꓑꓯꓽ ꓛꓲ ꓡꓳ꓾ ꓘꓳ ꓫꓵꓽ ꓦꓬꓼ ꓠꓬꓲ ꓟ ꓛꓲ ꓡꓳ ꓐꓯ ꓓꓽ ꓬꓲ ꓪꓽ ꓗꓹ ꓛꓲ ꓟ ꓬꓲ ꓪꓽ ꓠꓲꓹ ꓟ ꓔꓶ ꓟ ꓕꓲ ꓫꓵꓽ ꓙꓳ꓿ ꓮꓸ ꓫꓵ ꓥ ꓘꓳ ꓫꓵꓽ ꓦꓬꓼ ꓠꓬꓲ ꓗꓪ ꓬꓰ-ꓢꓴ ꓟꓲ ꓑꓯꓽ ꓦꓬꓼ ꓠꓬꓲ ꓗꓪ ꓮꓸ ꓫꓵ ꓙꓳ ꓐꓯ꓾ ꓒꓳꓹ ꓟꓳ ꓛꓬ ꓐꓯ ꓟ ꓥ꓾ ꓒꓳꓹ ꓟꓳ ꓛꓬ ꓐꓯ ꓟ ꓮ ꓡꓲ ꓐꓯ ꓡꓳ ꓡ ꓘꓹ ꓬꓰ ꓟ ꓟꓶ ꓢ ꓢꓯꓸ ꓗꓷ ꓦꓬꓼ ꓬꓰ ꓟ ꓮ ꓡꓳ ꓥꓪ ꓕꓲ ꓗꓪ ꓟꓽ ꓢꓲ ꓔ ꓐꓲ ꓢꓯꓸ ꓐꓬꓱꓽ ꓔꓱꓹ ꓠꓬ ꓥꓪ ꓧꓶꓽ ꓡꓰ ꓥꓪ ꓕꓱ ꓡꓱ ꓥꓳ꓿ ꓬꓲ ꓠꓽ ꓟꓽ ꓔ ꓔꓴ ꓣꓳ ꓓꓵ ꓠꓲ ꓳ ꓕꓱ ꓟ ꓕꓲ ꓫꓬꓹ ꓐꓷ ꓮ ꓡꓲ ꓔ ꓠꓬ ꓪ ꓡꓰ ꓕꓲ ꓞꓲ ꓕꓽ ꓑ ꓕꓲ ꓛꓲ ꓡ ꓕꓽ ꓔꓶ ꓗꓹ ꓕꓽ ꓢꓳ ꓡꓰ ꓶꓻ ꓤ ꓫꓬꓹ ꓧꓶꓸ ꓓꓵ ꓠ ꓐ ꓕꓲ ꓔꓶ ꓓꓵ ꓬꓰ ꓕꓱ ꓡꓱ ꓫꓵꓽ ꓖꓶ ꓙꓳˍ ꓥ ꓥ꓿ ꓮꓽ ꓟ ꓔꓱꓹ ꓔꓱꓹ ꓮꓽ ꓟ ꓗꓪ ꓕꓱ ꓡꓱ ꓠꓲꓹ ꓟ ꓔꓶ ꓔꓬ ꓢꓴ ꓕꓱ ꓡꓱ ꓙꓳˍ꓿ ꓖꓳ ꓡꓱ ꓥ ꓟꓲ ꓣꓳ ꓠꓬ ꓕꓲ ꓘꓹ ꓡꓰ ꓧꓪ ꓠꓲ ꓮꓽ ꓠꓲꓹ ꓕꓱ ꓡꓱ ꓬꓰ ꓥꓳ꓾ ꓞꓲ ꓠꓲꓹ ꓕꓱ ꓡꓱ ꓬꓰ ꓥꓳ ꓐꓯ ꓔꓯ ꓠꓲꓹ ꓟ ꓟ ꓮꓽ ꓘꓶꓸ ꓢꓰꓼ ꓢꓸ ꓓꓴ ꓟꓽ ꓙꓳˍ ꓡꓯ꓿ ꓕꓲ ꓘꓹ ꓡꓰ ꓧꓪ ꓥ ꓮ ꓡꓲ ꓠꓴ ꓮ ꓡꓲ ꓮ ꓡꓲ ꓗꓹ ꓣꓳ ꓠꓲꓹ ꓟ ꓡꓱ ꓠ ꓔ ꓠꓲꓹ ꓟ ꓔꓶ ꓠ ꓔ ꓐꓷˍ꓿ ꓔꓴ ꓗꓪ ꓦꓯꓸ ꓑꓶ ꓚꓴꓸ ꓠꓬꓲ ꓢꓴ ꓙꓳˍ꓾ ꓦꓯꓸ ꓑꓶ ꓘꓴ ꓦꓯꓸ ꓑꓶ ꓚꓴꓸ ꓠꓬꓲ ꓢꓴ꓿ ꓦꓯꓸ ꓑꓶ ꓟ ꓕꓲ ꓕꓲ ꓚꓴꓸ ꓔ ꓮꓸ ꓟꓶ ꓟꓳˍ ꓔ ꓗꓹ ꓟ ꓛꓲ ꓮꓸ ꓟꓶ ꓟꓳˍ ꓔ ꓮ ꓟꓬ ꓟ ꓢꓲ ꓗꓹ ꓛꓲ ꓡꓳ ꓠꓴ ꓮꓸ ꓟꓶ ꓟꓳˍ ꓔ ꓮ ꓡꓲ ꓗꓷ ꓪ ꓟꓶ ꓟ ꓠꓲꓹ ꓟ ꓗꓹ ꓛꓲ ꓠꓲ ꓞꓹ ꓚꓴꓸ ꓠꓲ ꓞꓹ ꓚꓴꓸ ꓐꓯ ꓠꓴ ꓟ ꓢꓯꓼ ꓙꓳˍ ꓕꓲ ꓠꓬꓲꓸ ꓟꓲ ꓣꓳ ꓡꓰ ꓢꓲ ꓒꓽ ꓬꓰ-ꓢꓴ ꓙꓲ-ꓢꓴ ꓟꓲ ꓠꓯ ꓗꓪ ꓡꓻ ꓟ ꓦꓬꓼ ꓠꓬꓲ ꓗꓪ ꓛꓲ ꓕꓯ ꓣꓳ ꓡꓱ ꓕꓱ ꓡꓱ ꓫꓵꓽ ꓦꓯꓸ ꓑꓶ ꓬꓲ ꓟꓶ ꓟꓳꓻ ꓕꓯ ꓠꓲꓹ ꓟ ꓡꓱꓻ ꓟ ꓡꓰ ꓐꓰ ꓣꓳ ꓡꓱ ꓕꓱ ꓡꓱ ꓔ ꓥ ꓢꓲ ꓥꓪ ꓔꓯ ꓮꓽ ꓘꓶꓸ ꓚꓬꓹ ꓟꓽ ꓠ ꓠꓹ ꓕꓲ ꓧꓪꓹ ꓪ ꓣꓳ ꓕꓱ ꓡꓱ ꓔꓳ꓿ ꓮ ꓐꓳ ꓣꓳ ꓖꓶ ꓕꓲ ꓘꓳ ꓕꓲ ꓘꓳ ꓬꓲ ꓗꓳꓸ ꓡꓳ ꓫꓬꓼ ꓠꓲ ꓮ ꓡꓲ ꓥ ꓟꓽ ꓢꓲ ꓐꓰ ꓣꓳ ꓖꓶ ꓕꓱ ꓡꓱ ꓓꓵꓽ ꓙꓽ ꓓꓴ ꓙꓳ꓿ ꓖꓳ ꓡꓱ ꓟꓲ ꓣꓳ ꓠꓲꓹ ꓟ ꓚꓰ ꓗꓪ ꓠꓬ ꓪꓴ-ꓢ ꓔꓯ ꓢꓲ ꓒꓽ ꓔꓯ ꓕꓱ ꓡꓱ ꓐꓰ ꓖꓶˍ ꓟ ꓠꓬ ꓮꓽ ꓘꓶꓸ ꓒꓵꓽˍ ꓟ ꓥꓳ꓿ ꓠꓲꓹ ꓟ ꓕꓱ ꓟ ꓢꓯꓼ ꓙꓳˍ ꓕꓯ ꓖꓳ ꓓꓱꓽ ꓥ ꓟꓲ ꓢꓯꓼ ꓙꓳ ꓓꓴ ꓡꓱ ꓗꓹ꓿ ꓖꓳ ꓟ ꓐꓳ ꓮꓽ ꓟ ꓥ ꓟꓲ ꓠꓲꓹ ꓟ ꓕꓽ ꓙꓰ ꓡꓰ ꓝꓲ ꓥ꓿ ꓡ ꓞꓳ ꓕꓲ ꓣꓳ ꓟ ꓕꓱ ꓡꓱ ꓐꓯˍ ꓙꓳ꓿ ꓬꓲ ꓖꓶ ꓥꓪ ꓖꓶ ꓢꓯꓼ ꓖꓶ ꓬꓰ ꓠꓲ ꓪꓽ ꓘꓴ ꓠꓬ ꓠꓯ ꓞꓲꓼ ꓦꓬꓻ ꓙꓰ ꓠꓲ ꓐꓯˍ ꓙꓳ꓿ ꓠꓴ ꓐꓯ ꓕꓲ ꓘꓶꓸ ꓕꓽ ꓕꓱ ꓟ ꓐꓯˍ ꓙꓳ꓿ ꓥ ꓡꓯꓼ ꓥ ꓡꓯꓼ ꓐꓯˍ ꓙꓳ꓿ ꓠꓯ ꓞꓲꓼ ꓬꓲ ꓤ ꓠꓲ ꓪꓽ ꓘꓴ ꓓꓴ ꓢꓲ ꓡ ꓓꓴ ꓬꓰ ꓕꓯ ꓥ ꓕꓲ ꓘꓶꓽ ꓕꓱ ꓢꓯꓼ ꓠꓲ ꓐꓯˍ ꓙꓳ꓿ ꓥꓪ ꓕꓲ ꓘꓶꓽ ꓕꓱ ꓢꓯꓼ ꓐꓯ ꓕꓽ ꓕꓱ ꓪꓰ ꓕꓱ ꓐꓯˍ ꓙꓳ꓿ ꓗꓷ ꓢ ꓠꓹ ꓓꓴ ꓟ ꓫꓬꓹ ꓟꓽ ꓓ ꓡꓰ ꓐꓯˍ ꓠꓬꓲ ꓝꓲ ꓢꓲ ꓠꓹ ꓒ ꓪ꓿ ꓪꓴꓸ ꓟ ꓠꓲ ꓫꓬꓹ ꓟꓽ ꓓ ꓕꓽ ꓮ ꓡꓲ ꓗ ꓡ ꓫꓬꓹ ꓥꓳ ꓡꓰ ꓐꓯ ꓙꓳ꓿ ꓐꓯ ꓙꓳ ꓞꓳ ꓠꓹ ꓪ꓿ ꓢꓴ ꓠꓯ ꓞꓲꓼ ꓢꓲ ꓒꓽ ꓡꓰ ꓦ ꓐꓯ ꓟ ꓔꓬ ꓠꓽ ꓢ ꓠꓬꓲ ꓫꓵꓽ ꓢ ꓠꓬꓲ ꓘꓴ꓿ ꓖꓳ ꓡꓱ ꓠꓬꓲ ꓣꓳ ꓗꓳ ꓡꓳ ꓠꓯꓸꓼ ꓗꓪ ꓢꓯꓼ ꓖꓶ ꓡꓯꓽ ꓘꓳˍ ꓟ ꓠꓬ ꓮꓽ ꓘꓶꓸ ꓐꓰ ꓮꓽ ꓘꓶꓸ ꓣꓳ ꓚꓬꓹ ꓟ ꓥꓳ꓿ ꓖꓳ ꓡꓱ ꓠꓬꓲ ꓣꓳ ꓢꓳ ꓠꓹ ꓟ ꓬꓲ ꓪꓴꓸ ꓕꓲ ꓘꓶꓽ ꓗꓪ ꓠꓬ ꓟ-ꓡꓲ ꓬꓲ ꓠꓲꓹ ꓟ ꓐꓯ ꓠꓬ ꓟ-ꓡꓲ ꓕꓱ ꓕꓲ ꓣꓳ ꓠꓬ ꓐꓶꓽ ꓞꓳ ꓟꓵꓽ ꓖ-ꓡꓲ-ꓡꓲ ꓟꓵꓽ ꓠ-ꓢ-ꓡꓱ ꓢꓴ ꓥ ꓐꓯˍ꓿ ꓠꓴ ꓟ ꓟꓽ ꓢꓲ ꓐꓬꓽ ꓟ ꓟꓽ ꓢꓲ ꓥꓪ ꓟ ꓟꓽ ꓢꓲ ꓠ-ꓢ-ꓡꓱ ꓗꓪ ꓔꓬ ꓟ ꓟ-ꓡꓲ ꓥ ꓐꓯˍ꓿ ꓣꓳ ꓖꓶ ꓓꓵꓽ ꓙ ꓮ ꓐꓶ ꓥꓪ ꓠꓴꓽ ꓠꓳꓸ ꓫꓵꓽ ꓥ ꓢꓷ꓿ ꓖꓳ ꓓꓵꓽ ꓙ ꓓꓴ ꓙꓳ ꓥ ꓟꓽ ꓪꓳꓹ ꓓꓵꓽ ꓙ ꓓ꓿ ꓮ ꓐꓶ ꓥꓪ ꓠꓴꓽ ꓡꓯꓼ ꓟꓯꓼ ꓒ ꓡꓯꓼ ꓟꓯꓼ ꓟ ꓢꓲ ꓥ ꓢꓷ ꓖꓶ ꓓꓵꓽ ꓙ ꓓꓴ ꓙꓳ ꓟꓽ ꓢꓲ ꓪꓴꓸ ꓡꓰ ꓟꓲ ꓬꓲ-ꓢꓷ-ꓡꓰ ꓟꓽ ꓓꓰ ꓮ ꓪꓽ ꓥ ꓣꓳ ꓫꓵꓻ ꓟ ꓟ ꓥ ꓙ꓿ ꓖꓳ ꓡꓱ ꓥ ꓟꓲ ꓕꓱ ꓗꓪ ꓐꓯ ꓕꓯ ꓠꓬ ꓡꓴꓽ ꓘꓹ ꓕꓳ ꓶ 1 ꓕꓱ 27 ꓝꓲꓸ ꓗꓪ ꓐꓯ ꓕꓯ ꓠꓬ ꓬꓲ ꓠꓬ ꓤ ꓟꓶ ꓡꓯꓹ ꓚꓵ ꓥ ꓡꓳ ꓐꓯˍ꓿ ꓓꓳꓽ ꓟ ꓟꓴꓽ ꓖꓪ ꓕꓳ ꓶ 17 ꓝꓲꓸ ꓗꓪ ꓠꓬ ꓢꓲꓽ ꓫꓬ ꓟ ꓤ ꓟꓶ ꓡꓯ ꓕꓱ ꓡꓱ ꓐꓳ ꓔ꓿ ꓢ ꓘꓪ ꓢ ꓟꓲ ꓶꓻ ꓚꓳ ꓫꓵꓽ ꓬꓲ ꓖ ꓟꓽ ꓙꓳ ꓶꓻ ꓚꓳ ꓫꓵꓽ ꓡ ꓞꓳ ꓟꓽ ꓥ ꓐꓷˍ꓿ ꓢꓲꓽ ꓫꓬ ꓟ ꓤ ꓟꓶ ꓡꓯ ꓚꓵ ꓥ ꓕꓱ ꓡꓱ ꓐꓯˍ꓿ ꓬꓲꓼ ꓤ ꓠꓬꓲ ꓤ ꓐꓽ ꓘꓶꓸ ꓓꓵꓽ ꓙ ꓟꓶˍ꓿ ꓖꓳ ꓡꓱ ꓠꓬ ꓟ-ꓡꓲ ꓔꓯ ꓟꓲꓽ ꓟ ꓕꓲ ꓟ ꓡꓯꓼ ꓙꓱ ꓡ ꓕꓯ ꓡꓯꓼ ꓙꓱ ꓡ ꓢꓴ ꓮꓽ ꓟ ꓥ꓿ ꓟꓴꓽ ꓗꓪ ꓝꓲ ꓓꓴ ꓥꓳ ꓥ꓿ ꓖꓳ ꓡꓱ ꓟ-ꓡꓲ ꓖꓶ ꓓꓵꓽ ꓙ ꓟꓽ ꓗꓴꓸ ꓗꓷ ꓡꓰꓳ꓿ ꓕꓱ ꓗꓪ ꓡꓴꓽ ꓘꓹ ꓕꓳ ꓶ ꓗꓪ ꓡꓳꓸ ꓠꓬꓲ ꓡꓯ꓿ ꓡꓴꓽ ꓘꓹ ꓕꓳ ꓶ 1 ꓕꓱ 34 ꓝꓲꓸ ꓗꓪ 34 ꓗꓪ ꓕꓱ ꓡꓱ ꓐꓯˍ꓿ ꓟ-ꓡꓲ ꓡꓰ ꓟꓴꓽ ꓗꓪ ꓝꓲ ꓓꓴ ꓔꓯ ꓥꓪ ꓠꓬ ꓤ ꓟꓶ ꓡꓯꓸ ꓚꓵ ꓥ ꓠꓬꓲ ꓕꓱ ꓟ ꓮ ꓡꓲ ꓒꓬꓱꓼ ꓡ ꓓꓻ ꓢꓰꓽ ꓐꓯ ꓖꓶˍ ꓕꓯ ꓟꓴꓽ ꓗꓪ ꓝꓲ ꓓꓴ ꓡꓰ ꓬꓲ ꓔꓯ ꓢꓲꓽ ꓫꓬ ꓟ ꓦ ꓠꓬ ꓠꓴ ꓔꓯ ꓬꓯꓼ ꓡꓰ ꓢꓲ ꓟꓳꓻ ꓡꓳꓹ ꓬꓰ ꓢꓴ ꓬꓲ ꓪꓽ ꓠꓬꓲˍ ꓟ ꓡꓰ ꓠꓴ ꓔꓯ ꓑꓲꓸ ꓡꓰˍ ꓥꓳ꓿ ꓖꓳ ꓡꓱ ꓠꓬꓲ ꓠꓴ ꓦꓵꓻ ꓠ ꓗꓹ ꓟ ꓢꓲꓽ ꓫꓬ ꓟ ꓤ ꓠꓱ ꓖꓳ ꓟ ꓔꓯ ꓠꓬ ꓪꓴ-ꓢ ꓮ ꓐꓲ ꓘꓴˍ ꓥꓳ꓿ ꓖ-ꓟ-ꓡꓲ ꓬꓲ ꓚꓲ ꓛꓬ ꓠꓯꓸꓼ ꓗꓪ ꓠꓬꓲ ꓢꓲꓽ ꓫꓬ ꓟ ꓮ ꓟꓲꓽ ꓡꓯꓸ ꓐꓯ ꓕꓯ ꓬꓲ ꓡꓯꓼ ꓮꓽ ꓘꓶꓸ ꓓꓵꓽ ꓙꓽ ꓟꓶ ꓡꓰꓳ꓿ ꓖ ꓠꓴ ꓕꓱ ꓡꓱ ꓕꓱ ꓡꓱ ꓬꓰ ꓠ ꓗꓹ ꓟ ꓠꓴ ꓕꓱ ꓡꓱ ꓦꓲ ꓠ ꓗꓹ ꓟ ꓕꓱ ꓡꓱ ꓟꓲ ꓠꓹ ꓟ ꓐꓯ ꓕꓯ ꓮ ꓡꓳ ꓕꓱ ꓟ ꓒꓬꓱꓼ ꓡ ꓟꓽ ꓓ ꓡꓯ꓿ ꓥꓪ ꓤ ꓟꓶ ꓡꓯꓸ ꓚꓵ ꓕꓱ ꓟ ꓡꓰ ꓒꓬꓱꓼ ꓡ ꓓ꓿ ꓖꓳ ꓡꓱ ꓟꓲ ꓮ ꓡꓲ ꓐꓯ ꓪꓴ-ꓢ ꓬꓲ ꓢꓲꓽ ꓫꓬ ꓟ ꓦ ꓗꓪ ꓐꓰ ꓠꓴ ꓔꓯ ꓑꓲꓸ ꓡꓰˍ ꓥꓳ ꓐꓯ꓿ ꓮ ꓡꓲ ꓮ ꓡꓲ ꓑꓲꓸ ꓡꓰꓳ ꓫꓵꓽ ꓖꓶ ꓣꓳ ꓖꓶ ꓢꓲ ꓖꓶ ꓟꓽ ꓓ꓿ ꓪꓴ-ꓢ ꓬꓰˍ ꓟ ꓟꓲꓽ ꓠꓬ ꓣꓳ ꓢꓲ ꓖꓶ ꓟꓽ ꓓ ꓥ꓿ ꓖꓳ ꓡꓱ ꓠꓬꓲ ꓬꓲ ꓟꓶꓽ ꓗꓪ ꓠꓬ ꓟ-ꓡꓲ ꓥ ꓟꓲ ꓮ ꓡꓲ ꓐꓯ꓾ ꓕꓱ ꓟ ꓮꓽ ꓙꓵ ꓠꓬ ꓥꓪ ꓖꓳ ꓓꓱ ꓗꓪ ꓒꓬꓱꓼ ꓡ ꓝꓲ ꓐꓯˍ ꓟ ꓢꓲ ꓒꓽ ꓣꓱꓽ ꓛꓰ ꓬꓲ ꓘꓳ ꓣꓴ ꓟꓶˍ ꓟ ꓡꓰ ꓐꓰ ꓢꓲ ꓒꓽ ꓟꓲꓽ ꓐꓬꓱꓼ ꓘꓶꓽ ꓔꓯ ꓬꓰ ꓠꓹ ꓟ ꓬꓲ ꓘꓳ ꓣꓴ ꓗꓷˍ ꓡꓳ꓿ ꓟ-ꓡꓲ ꓕꓲ ꓕꓲ ꓣꓳ ꓔꓯ ꓠꓬ ꓮ ꓡꓲ ꓐꓯ ꓟꓯꓸ ꓢꓲ ꓟ ꓡꓰ ꓐꓰ ꓢꓲꓽ ꓢꓲ ꓠꓲ ꓮ ꓡꓲ ꓐꓯ ꓪꓴ-ꓢ ꓡꓰ ꓧꓪ ꓟꓳꓻ ꓫꓵꓽ ꓟꓽ ꓥ ꓐꓯ ꓡꓯ꓿ ꓟꓯꓸ ꓢꓲ ꓕꓯ ꓠꓬ ꓕꓲ ꓣꓳ ꓠꓬꓲꓽ ꓣꓳ ꓢ ꓣꓳ ꓕꓱ ꓡꓱ ꓢꓲˍ ꓡꓯ ꓥ꓿ ꓣꓳ ꓠꓲꓹ ꓫꓵˍ ꓟ ꓔꓯ ꓗꓷˍ ꓡꓯ꓿ ꓟ-ꓡꓲ ꓕꓲ ꓕꓲ ꓣꓳ ꓢꓲˍ ꓕꓯ ꓠꓬ ꓟꓯꓸ ꓢꓲˍ ꓟ ꓡꓰ ꓟꓽ ꓥ ꓐꓰ ꓪꓴ-ꓢ ꓡꓰ ꓙꓽ ꓖꓶ ꓔ ꓟ ꓟꓲ ꓪꓴ-ꓢ ꓡꓰ ꓢꓲ ꓔ ꓟ ꓟꓲ ꓕꓱ ꓡꓱ ꓕꓱ ꓡꓱ ꓐꓰ ꓟꓲꓽ ꓑꓶꓸ ꓕꓱ ꓟ ꓡꓯꓼ ꓙꓱ ꓡ ꓟ ꓠꓬ ꓮꓽ ꓘꓶꓸ ꓒꓵꓽˍ ꓟ ꓟꓲꓽ ꓐꓬꓱꓼ ꓘꓶꓽ ꓥꓳ꓿ ꓖꓳ ꓡꓱ ꓠꓬꓲ ꓟ-ꓡꓲ ꓠꓲꓹ ꓟ ꓔꓯ ꓪꓴ-ꓢ ꓢꓷꓸˍ ꓟ ꓥꓳ꓿ ꓥꓳ ꓙꓱ ꓕꓳ ꓶ 16 ꓕꓱ 1 ꓝꓲꓸ ꓐꓰ 2 ꓝꓲꓸ ꓗꓪ ꓐꓯˍ ꓕꓯ ꓠꓬ ꓠꓲꓹ ꓟ ꓔꓯ ꓢꓷꓸ ꓢꓴ ꓠꓬ ꓪꓴ-ꓢ ꓥ ꓡꓳ ꓕꓱ ꓡꓱ ꓐꓯˍ꓿ ꓬꓲꓼ ꓤ ꓠꓬꓲ ꓤ ꓐꓴ ꓣꓳ ꓠꓬ ꓒꓬꓱꓽ ꓗꓳꓸ ꓠꓬ ꓣꓳ ꓠꓬ ꓟꓽ ꓟꓽ ꓢꓷ꓿ ꓖꓳ ꓡꓱ ꓟꓲ ꓪꓴ-ꓢ ꓠꓬ ꓠꓲꓹ ꓟ ꓔꓯ ꓢꓷꓸˍ ꓡꓳ ꓐꓯˍ꓿ ꓬꓳ-ꓦ ꓕꓳ 2 ꓕꓱ 25 ꓝꓲꓸ ꓗꓪ ꓠꓬ ꓠꓲꓹ ꓟ ꓔꓯ ꓢꓷꓸ ꓢꓴ ꓠꓬ ꓪꓴ-ꓢ ꓥꓳ ꓕꓱ ꓗꓪ ꓟꓲ ꓡꓲ ꓡꓲ ꓠꓬꓲ ꓕꓱ ꓡꓱ ꓐꓯˍ꓿ ꓖꓳ ꓟ ꓑꓶꓸ ꓓꓴ ꓟꓴꓽ ꓗꓪ ꓝꓲ ꓓꓴ ꓡꓯꓼ ꓙꓱ ꓡ ꓟ ꓕꓲ ꓫꓵꓽ ꓡꓰ ꓕꓲ ꓫꓵꓽ ꓔꓯ ꓠꓬ ꓟ-ꓡꓲ ꓘꓳ ꓣꓴ ꓗꓷ ꓟ-ꓡꓲ ꓥ ꓟꓲ ꓬꓰ ꓢꓲ ꓟ-ꓡꓲ ꓥ ꓟꓲ ꓥ ꓡꓯ ꓐꓯˍ ꓟ ꓬꓲ ꓘꓳ ꓣꓴ ꓟꓶꓽ ꓘꓶꓽ ꓗ ꓠꓯ ꓢꓲ ꓒꓽ ꓬꓰ-ꓢꓴ ꓙꓲ-ꓢꓴ ꓔꓯ ꓟ-ꓡꓲ ꓖꓳ ꓓꓱ ꓗꓪ ꓥꓪ ꓦꓵꓽ ꓗꓷ ꓟ ꓕꓱ ꓟ ꓥꓳ꓿ ꓖꓳ ꓡꓱ ꓠꓬꓲ ꓟ-ꓡꓲ ꓕꓱ ꓕꓱ ꓠꓬ ꓘꓴꓻ ꓣꓴ ꓫꓳꓺˍ ꓟ ꓢꓲꓽ ꓫꓬ ꓟ ꓮꓸ ꓟꓲ ꓕꓲ ꓟ ꓥ ꓐꓷ ꓐꓯˍ ꓟ ꓔꓯ ꓕꓱ ꓡꓳ ꓡꓳ ꓟꓳˍ꓿ ꓖꓳ ꓡꓱ ꓠꓬꓲ ꓣꓳ ꓥ ꓟꓲ ꓙꓲˍ ꓟ ꓟꓲꓽ ꓧꓹ ꓟ ꓟꓲꓽ ꓑꓱꓸ ꓡ ꓕꓯ ꓣꓳ ꓥ ꓟꓲ ꓕꓽ ꓧꓳ ꓟꓲꓽ ꓠ ꓔ ꓫꓵꓽ ꓙꓳˍ ꓐꓷ꓿ ꓠꓬꓲ ꓫꓵꓽ ꓕꓲ ꓫꓵꓽ ꓠꓯ ꓪꓴ-ꓢ ꓟꓲꓽ ꓬꓰ ꓫꓬ ꓠꓯ ꓠꓲꓹ ꓟ ꓢꓲꓽ ꓫꓬ ꓠ ꓗꓹ ꓐꓷ ꓥ꓿ ꓖꓳ ꓓꓱ ꓢꓲꓽ ꓫꓬ ꓟ ꓟꓲ ꓙꓲˍ ꓥꓳ꓿ ꓖꓳ ꓡꓱ ꓟꓲ ꓠꓲꓹ ꓟ ꓢꓲꓽ ꓫꓬ ꓟ ꓠꓬ ꓮꓽ ꓙꓵ ꓕꓲ ꓢꓲ ꓒꓵꓽˍ ꓟ ꓥ ꓐꓷ꓿ ꓠꓬꓲ ꓘꓶꓻ ꓕꓲ ꓘꓶ ꓮ ꓣꓳ ꓡꓳ ꓒ ꓠꓲꓹ ꓟ꓾ ꓮ ꓣꓳ ꓡꓳ ꓒ ꓠꓲꓹ ꓟ꓾ ꓮ ꓣꓳ ꓡꓳ ꓒ ꓐꓯˍ ꓟ ꓠꓬ ꓞꓳ ꓫꓸ ꓒꓴ ꓟꓽ ꓙꓳ ꓢꓴ꓾ ꓑꓯꓸ ꓑꓯꓸ ꓟꓽ ꓙꓳ ꓢꓴ꓾ ꓞꓳ ꓫꓸ ꓡꓲ ꓛꓲ ꓟꓯꓼ ꓡꓰ ꓔꓬ ꓢꓴ꓾ ꓢꓴ ꓮ ꓣꓳ ꓔꓯ ꓡꓳꓸ ꓙ ꓢꓴ꓾ ꓮ ꓟꓬ ꓟꓽ ꓞꓲ ꓪꓴꓽ ꓧꓶ ꓢꓴ ꓥꓳ꓿ ꓟꓶꓽ ꓦ ꓜꓲꓽ ꓡꓰ ꓡꓳꓸ ꓠ ꓗꓹ꓾ ꓟꓶꓽ ꓞ ꓐꓸ ꓡꓰ ꓡꓳꓸ ꓠ ꓗꓹ꓾ ꓪꓴꓽ ꓧꓶ ꓡꓰ ꓡꓳꓸ ꓠ ꓗꓹ꓾ ꓠꓽ ꓙꓲ ꓟꓽ ꓙꓳ꓿ ꓮ ꓟꓬ ꓟꓽ ꓞꓲ ꓫꓸ ꓙꓵ ꓟꓶꓽ ꓙꓵ ꓔꓬ ꓢꓴ ꓕꓲ ꓜꓴ ꓥꓳ ꓥ꓿ ꓖꓳ ꓡꓱ ꓕꓲ ꓢ ꓘꓪ ꓡꓱꓸꓼ ꓗꓪ ꓬꓲ ꓪꓽ ꓠꓬ ꓮ ꓣꓳ ꓔꓯ ꓕꓱ ꓡꓱ ꓐꓰ ꓕꓲ ꓢ ꓘꓪ ꓡꓳꓸ ꓔꓯ ꓟꓴꓽ ꓗꓪ ꓝꓲ ꓜꓴꓽ ꓕꓲ ꓜꓴ ꓡ ꓢꓲ ꓐꓱ ꓡꓱ ꓡꓱ ꓡꓯꓸ ꓪ ꓠꓴ ꓪꓽ ꓕꓽ ꓙꓳ ꓟ ꓥ꓿ ꓕꓲ ꓧꓪꓹ ꓧꓪ ꓠꓴ ꓪꓽ ꓡꓰ ꓙꓴ ꓠ ꓗꓹ ꓪ ꓕꓲ ꓟ ꓟ ꓟꓽ ꓙꓳ꓿ ꓕꓲ ꓧꓪꓹ ꓧꓪ ꓣꓳ ꓟꓽ ꓙꓴ ꓓꓳꓽ ꓑ ꓙꓽ ꓡꓱ ꓡꓰ ꓮꓽ ꓘꓶꓸ ꓙꓴ꓿ ꓖꓳ ꓡꓱ ꓟꓲ ꓪꓴ-ꓢ ꓗꓪ ꓐꓰ ꓐꓯ ꓖꓶ ꓡ ꓟ꓾ ꓪꓴ-ꓢ ꓗꓪ ꓐꓰ ꓐꓯ ꓖꓶ ꓡ ꓟ ꓐꓯ ꓘꓶ ꓕꓲ ꓟ ꓙꓴ ꓟꓽ ꓛꓵꓽ ꓟ ꓓꓳꓽ ꓥ ꓐꓷ꓿ ꓬꓲꓼ ꓤ ꓠꓬꓲ ꓤ ꓐꓴ꓾ ꓪꓴ-ꓢ ꓠꓬ ꓠꓵ ꓠꓲꓹ ꓙꓳˍ ꓟ꓾ ꓪꓴ-ꓢ ꓠꓬ ꓣꓳ ꓔꓯ ꓫꓱꓸ ꓤ ꓠꓲꓹ ꓙꓳˍ ꓟ ꓐꓴ ꓓꓴ꓾ ꓪꓴ-ꓢ ꓕꓲ ꓒꓳꓹ ꓗꓪ ꓣꓳ ꓔꓯ ꓟꓲꓽ ꓡꓯꓼ ꓙꓱ ꓡ ꓕꓯ ꓮꓸ ꓫꓵ ꓡꓰ ꓙꓴ ꓟꓽ ꓛꓵꓽ ꓐꓷ꓿ ꓣꓳ ꓠꓬ ꓘꓴꓻ ꓣꓴ ꓟꓽ ꓘꓴꓻ ꓣꓴ ꓐꓯˍ ꓟ ꓠꓬ ꓣꓳ ꓔꓯ ꓓꓻ ꓫꓵꓽ ꓥ ꓐꓷˍ ꓥ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓪꓴ-ꓢ ꓠꓬ ꓦꓶꓻ ꓦꓶꓻ ꓮꓽ ꓖꓶ ꓟꓽ ꓫꓸ ꓕꓱ ꓐꓷ꓿ ꓠꓵꓻ ꓠꓲꓹ ꓗꓪ ꓐꓰ ꓬꓲ ꓡꓽ ꓞꓳ ꓔꓯ ꓝꓲ ꓩꓴ ꓗꓷ ꓢꓲ ꓠꓲ ꓕꓽ ꓙꓳ ꓟꓽ ꓥ ꓕꓱ ꓡꓱ ꓐꓯˍ꓿ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓲꓸ ꓢꓲ ꓒꓽ ꓕꓲ ꓣꓳ ꓦꓵꓽ ꓔ ꓡꓳ꓿ ꓕꓲ ꓮꓸ ꓟꓬꓸ ꓟꓽ ꓞꓲ ꓥꓳ ꓡꓳꓸ ꓓꓴ ꓐꓯ ꓘꓶꓽ ꓕꓲ ꓟ ꓚꓵ ꓚꓵ ꓐꓯ ꓠꓬ ꓮ ꓣꓳ ꓡꓳꓸ ꓢꓴ ꓐꓴ ꓠꓬ ꓮꓽ ꓡ ꓥꓳ ꓡꓳꓸ ꓓꓴ ꓡꓰ ꓟꓽ ꓙꓳ ꓠ ꓗꓪ ꓛꓲ ꓗꓹ ꓫꓵꓽ ꓥꓳ꓿ ꓖꓳ ꓡꓱ ꓟꓲ ꓬꓲ ꓪꓽ ꓐꓱ ꓶ ꓞꓳ ꓤ ꓠꓲ ꓟꓽ ꓛꓵꓽ ꓔꓴ ꓥ ꓟꓲ ꓪꓴ-ꓢ ꓡꓰ ꓬꓲ ꓪꓽ ꓔꓯ ꓛꓲ ꓔꓴ ꓢꓲ ꓕꓱ ꓠꓬꓲꓸ ꓟꓲ ꓓ-ꓪꓵ ꓡꓳ ꓒꓱ ꓗꓪ ꓠꓴ ꓪꓽ ꓐꓱ ꓶ ꓚꓲꓸ ꓢꓲ ꓒꓽ ꓕꓲ ꓣꓳ ꓦꓵꓽ ꓔ ꓡꓳ ꓐꓯˍ꓿ ꓠꓬꓲꓸ ꓟꓲ ꓐꓱ-ꓡꓱ-ꓦꓱ ꓬꓲ-ꓢꓷ-ꓡꓰ ꓟꓵꓽ ꓗꓪ ꓙꓳˍ ꓟ ꓐꓱ-ꓡꓱ-ꓦꓱ ꓕꓱ ꓟ ꓠꓬ ꓑ-ꓡꓯ-ꓢꓲ-ꓔꓯ ꓶ ꓥ ꓥ꓿ ꓠꓬꓲꓸ ꓟꓲ ꓦꓬꓼ ꓠꓬꓲ ꓗꓪ ꓑ-ꓡꓯ-ꓢꓲ-ꓔꓯ ꓐꓯˍ ꓟ ꓢꓯꓸ ꓑ-ꓡꓯ-ꓢꓲ-ꓔꓯ ꓶ ꓑ-ꓡꓯ-ꓢꓲ-ꓔꓯ ꓙꓲˍ ꓟ ꓟꓵꓽ ꓗꓪ ꓙꓳ ꓫꓵꓽ ꓗꓷ ꓐꓷ꓿ ꓠꓬꓲꓸ ꓟꓲ ꓮ ꓡꓲ ꓗꓷ ꓡꓯꓸ ꓟꓵ ꓢꓷ꓿ ꓖꓳ ꓟ ꓑꓳꓸ ꓓꓴ ꓖꓳ ꓗꓪ ꓟ ꓦ ꓡꓱ ꓢꓴ ꓖꓳ ꓗꓪ ꓟ ꓬꓲ-ꓢꓷ-ꓡꓰ ꓐꓴ ꓐꓱ-ꓡꓱ-ꓦꓱ ꓗꓪ ꓑꓯꓹ ꓬꓰ ꓠꓲꓹ ꓫꓸ ꓕꓯ ꓪꓲ-ꓤ ꓓꓰꓽ ꓠ ꓔ ꓣꓳ ꓕꓯ ꓖꓳ ꓑ ꓕꓲ ꓮꓽ ꓟ ꓖꓳ ꓙꓰ ꓠꓹ ꓟ ꓪꓲ-ꓤ ꓓꓰꓽ ꓠ ꓔ ꓣꓳ ꓒ-ꓢꓲ-ꓑꓴ ꓔꓯꓹ ꓤ ꓠꓲ ꓖꓳ ꓮ ꓡꓲ ꓐꓯ ꓙꓲꓽ ꓪ ꓓꓰꓽ ꓢꓲ ꓖꓪ ꓐꓱ-ꓡꓱ-ꓦꓱ ꓗꓪ ꓑꓯꓹ ꓬꓰ ꓠ ꓔ ꓣꓳ ꓕꓯ ꓮ ꓟꓬ ꓟꓽ ꓞꓲ ꓓꓵꓽ ꓙ ꓟꓶ꓿ ꓖꓳ ꓡꓱ ꓟꓲ ꓮ ꓣꓳ ꓡꓳ ꓢꓲ ꓡꓯ ꓐꓯ ꓖꓶ ꓡ ꓟ ꓠꓬ ꓠꓬꓲꓸ ꓟꓲ ꓓ-ꓪꓵ ꓡꓳ ꓒꓱ ꓗꓪ ꓠꓴ ꓪꓽ ꓐꓱ ꓮ ꓡꓲ ꓐꓯ ꓚꓬꓴ ꓢꓲ ꓒꓽ ꓕꓲ ꓪꓽ ꓦꓵꓽ ꓔ ꓡꓳ ꓕꓱ ꓡꓱ ꓐꓯ꓿ ꓮꓸ ꓟꓬꓸ ꓟꓽ ꓞꓲ ꓗꓹ ꓛꓲˍ ꓟ ꓓꓳꓽ ꓕꓲ ꓟ ꓥꓳ꓿ ꓖꓳ ꓡꓱ ꓠꓬꓲ ꓐꓱꓼ ꓡꓱꓸ ꓦꓱꓽ ꓕꓱ ꓟ ꓠꓬ ꓡꓰ ꓐꓯ ꓟꓲ ꓓꓳꓽ ꓙꓳˍ ꓟ ꓒꓵꓽˍ ꓟ ꓒꓬꓱꓼ ꓡ ꓡꓳ꓿ ꓕꓱ ꓟ ꓠꓽ ꓚꓵ ꓚꓵ ꓓꓰ ꓥ ꓐꓷ ꓟꓲ ꓘꓶꓽ ꓕꓳ ꓶ 5 ꓕꓱ 20 ꓝꓲꓸ ꓗꓪ ꓡꓰ ꓐꓯ ꓣꓳ ꓐꓱꓼ ꓡꓱꓸ ꓦꓱꓽ ꓯ-ꓩꓴ-ꓕꓳ꓾ ꓠꓴ ꓠꓬ ꓕꓲ ꓠꓬꓲ ꓙꓳˍ ꓠꓬ ꓠꓴ ꓠꓬ ꓮ ꓟꓶ ꓢ ꓣꓳ ꓣꓳˍ ꓗꓹ ꓟꓲ ꓕꓲ ꓠꓬꓲ ꓙꓳˍ ꓠꓬ ꓟꓲ ꓓꓳꓽ ꓪꓴꓽˍ ꓟ ꓕꓲ ꓠꓬꓲ ꓒꓬꓱꓼ ꓡ ꓥꓳ꓿ ꓠꓴ ꓗꓪ ꓐꓰ ꓙꓵꓽ ꓢꓲꓽ ꓒ ꓕꓲ ꓣꓳ ꓓꓳ ꓡ ꓥꓳ ꓕꓱ ꓡꓱ ꓐꓯˍ꓿ ꓕꓱ ꓡꓱ ꓔꓬ ꓕꓱ ꓡꓱ ꓟꓲ ꓓꓳꓽ ꓙꓳ ꓡ ꓟ ꓮꓽ ꓘꓶꓸ ꓓꓵꓽ ꓙꓽ ꓟꓶˍ꓿ ꓟꓲ ꓠꓯ ꓟꓲ ꓓꓳꓽ ꓠꓬ ꓕꓲ ꓑꓹ ꓠꓬ ꓧꓳꓽ ꓬꓰˍ ꓥꓳ꓿ ꓖꓳ ꓡꓱ ꓟꓲ ꓪꓴ-ꓢ ꓡꓰ ꓛꓵꓽ ꓔꓴ ꓡ ꓟ ꓟꓲ ꓓꓳꓽ ꓢ ꓓꓳꓽ ꓠꓬ ꓐꓱꓼ ꓡꓱꓸ ꓦꓱꓽ ꓕꓱ ꓟ ꓘꓴ ꓣꓴ ꓟꓶ ꓡꓰꓳ꓿ ꓮ ꓗꓪ ꓐꓰ ꓢꓷꓸ ꓪ ꓓ ꓢꓲ ꓒꓽ ꓬꓰ-ꓢꓴ ꓔꓯ ꓐꓱꓼ ꓡꓱꓸ ꓦꓱꓽ ꓗꓪ ꓦꓱꓸ ꓡ ꓟ ꓑꓶꓸ ꓓꓴ ꓥꓳ ꓥ꓿ ꓮꓽ ꓘꓶꓸ ꓓꓵꓽ ꓙꓽ ꓟꓶˍ ꓥ꓿ ꓖꓳ ꓡꓱ ꓠꓬꓲ ꓟꓴꓽ ꓗꓪ ꓝꓲ ꓓꓴ ꓐꓴ ꓠꓬ ꓕꓱ ꓡꓱ ꓐꓰ ꓐꓯ ꓖꓶ ꓡ ꓕꓯ ꓮ ꓣꓳ ꓡꓳꓸ ꓢꓴ ꓐꓴ ꓑ ꓙꓽ ꓡꓳ ꓐꓯˍ꓿ ꓠꓬꓲꓸ ꓟꓲ ꓣꓳ ꓔꓯ ꓮꓽ ꓘꓶꓸ ꓙꓵꓻ ꓫꓵꓽ ꓓꓳꓽ ꓕꓲ ꓟ ꓐꓯ ꓖꓶ ꓡ ꓠꓴ ꓮꓽ ꓟ ꓡꓰ ꓐꓯ ꓖꓶ ꓓꓴ ꓥꓪ ꓦ ꓠꓴ ꓮꓽ ꓟ ꓡꓰ ꓐꓯ ꓖꓶˍ ꓐꓯ꓿ ꓜꓽ ꓖꓴ ꓙꓳ ꓢꓴ ꓠꓬ ꓜꓽ ꓟꓶ ꓔꓯ ꓞꓳ ꓒ ꓟ ꓟꓴ ꓘꓶꓻ꓿ ꓜꓽ ꓠꓱ ꓙꓳ ꓢꓴ ꓠꓬ ꓮ ꓐꓳ ꓞꓳ ꓘꓹ ꓢꓴ ꓟ ꓠꓬ ꓑꓳ-ꓡꓳ ꓟ ꓔꓯ ꓥ ꓐꓯ ꓢꓯꓼ ꓒ ꓟ ꓔꓯ ꓐꓯ ꓖꓶ ꓕꓱ ꓡꓱ ꓐꓯˍ ꓥꓳ꓿ ꓖꓳ ꓡꓱ ꓥ ꓟꓲ ꓟꓴꓽ ꓗꓪ ꓝꓲ ꓓꓴ ꓠꓬ ꓮ ꓣꓳ ꓢꓴ ꓔꓯ ꓐꓯ ꓖꓶ ꓡ ꓡꓳ ꓕꓱ ꓡꓱ ꓐꓯˍ꓿ ꓮ ꓟꓬ ꓟꓽ ꓞꓲ ꓗꓹ ꓛꓲˍ ꓟ ꓓꓳꓽ ꓕꓲ ꓟ ꓐꓯ ꓖꓶ ꓡꓳ ꓥ꓿ ꓠꓴ ꓢꓪꓸ ꓠꓬꓲ ꓟꓽ ꓕꓲ ꓟ ꓐꓱꓼ ꓡꓱꓸ ꓦꓱꓽ ꓗꓪ ꓖꓳ ꓕꓲ ꓠꓬꓲ ꓗꓪ ꓤ ꓠꓱ ꓦꓱꓽ ꓔ ꓤ ꓠꓬꓲ ꓠꓴ ꓢꓷꓸ ꓟꓽ ꓢꓷꓸ ꓡꓯ꓿ ꓢ ꓗꓪ ꓕꓲ ꓙꓬ ꓢꓴ ꓦꓬꓼ ꓗꓹ ꓘꓶꓽ ꓲ ꓤ ꓙꓲ ꓟꓽ ꓙꓲ ꓟꓽ ꓠꓴ ꓓꓶꓹ ꓓꓶꓽ ꓪ ꓢꓲ ꓟꓶ ꓮ ꓗꓪ ꓦꓱꓽ ꓔ ꓟꓽ ꓢꓷꓸ꓿ ꓢꓴ ꓦꓬꓼ ꓖꓬ ꓮ ꓐꓹ ꓠꓯꓹ ꓘꓳꓼ ꓪ ꓢꓲ ꓠꓴ ꓦꓬꓼ ꓠꓴ ꓕꓲ ꓦꓬꓼ ꓤ ꓠꓱ ꓦꓱꓽ ꓦ ꓮ ꓟꓸ ꓲ ꓟꓽ ꓑꓶꓸ ꓟꓽ ꓠꓴ ꓣꓳ ꓲ ꓑꓶꓸ ꓢꓴ ꓦꓬꓼ ꓢ ꓗꓪ ꓕꓲ ꓙꓬ ꓮ ꓟꓬꓲ ꓲ ꓟꓽ ꓑꓶꓸ꓿ ꓖꓳ ꓖꓳ ꓕꓲ ꓟꓶꓽ ꓘꓶꓽ ꓗꓪ ꓡꓰ ꓮ ꓟꓬ ꓛꓲ ꓦꓱꓽ ꓔ ꓡꓰ ꓮ ꓠꓬꓲ ꓣꓳ ꓤ ꓠꓱ ꓦꓱꓽ ꓔ ꓡꓰ ꓣꓳ ꓟꓽ ꓢꓷ꓿ ꓖꓳ ꓡꓱ ꓥ ꓟꓬ ꓡꓰ ꓐꓯ ꓖꓳ ꓗꓪ ꓠꓬ ꓮ ꓡꓲ ꓐꓯ ꓮ ꓑꓱ ꓡꓰ ꓕꓱ ꓢꓲ ꓠꓬ ꓮ ꓡꓲ ꓐꓯ ꓡꓳ ꓕꓳ ꓗꓪ ꓫꓵꓻ ꓔ ꓡꓳ꓿ ꓳ ꓐꓯ ꓢ ꓢ ꓧꓪ ꓠ ꓣꓱ ꓡ ꓗ ꓟ ꓥ ꓢ ꓢ ꓧꓪ ꓠ ꓡꓰꓳ꓿ ꓠꓱꓸ ꓐꓯ ꓠꓱ ꓙꓲ ꓛꓲ ꓛꓲ ꓮ ꓣꓳ ꓐꓯ ꓡ ꓗ ꓧꓪ ꓠꓬꓲ ꓗꓪ ꓔꓳ ꓡꓰ ꓠꓹ ꓟ ꓛꓲ ꓳ ꓕꓲ ꓟ ꓐꓯ ꓡꓯ ꓐꓯ ꓟ ꓬꓲ ꓪꓽ ꓕꓱ ꓡꓱ ꓧꓪ ꓟꓳ ꓡꓰ ꓥ꓿ ꓬꓲ ꓪꓽ ꓕꓱ ꓡꓱ ꓧꓪ ꓟꓳ ꓡꓰ ꓖꓳ ꓗꓸ ꓠꓯꓸ ꓠꓬ ꓬꓲ ꓪꓽ ꓠꓬ ꓟꓴꓽ ꓖꓪ ꓕꓲ ꓚꓱꓹ ꓖꓪ ꓖꓶ ꓡ ꓐꓷ ꓐꓯ꓿ ꓖꓳ ꓡꓱ ꓠꓬꓲ ꓬꓰ-ꓢꓴ ꓦꓲ ꓟ ꓦꓬꓼ ꓠꓬꓲ ꓕꓱ ꓟ ꓠꓯꓸꓼ ꓗꓪ ꓟꓸ ꓟꓲ ꓢꓳ ꓐꓰ ꓟꓴꓽ ꓖꓪ ꓖꓪ ꓟ ꓕꓱ ꓡꓱ ꓥꓳ ꓟꓽ ꓥ꓿ ꓣꓳ ꓖꓶ ꓟꓽ ꓟꓶ ꓫꓸ ꓠꓬ ꓟꓴꓽ ꓖꓪ ꓖꓪ ꓪ ꓓꓴ ꓣꓳ꓿ ꓬꓰ-ꓢꓴ ꓦꓬꓼ ꓠꓬꓲ ꓗꓪ ꓮꓸ ꓛꓲ ꓙꓱ ꓢ ꓟꓽ ꓙꓳ ꓚꓰꓼ ꓟ ꓗꓸ ꓛꓲ ꓠꓬꓲ ꓥ ꓟꓴꓽ ꓖꓪ ꓖꓪ ꓠꓬꓲ ꓫꓵꓽ ꓤ ꓫꓵ ꓕꓱ ꓡꓱ ꓗꓹꓳ꓿ ꓟꓴꓽ ꓗꓪ ꓝꓲ ꓓꓴ ꓪꓴꓽ ꓥ ꓟꓲ ꓟꓴꓽ ꓗꓪ ꓕꓲ ꓚꓱꓹ ꓖꓪ ꓖꓶ ꓡ ꓡꓳ ꓐꓰ ꓡꓴꓽ ꓘꓹ ꓕꓳ 2 ꓕꓱ 14 ꓝꓲ ꓗꓪ ꓕꓱ ꓡꓱ ꓐꓯ ꓔ꓿ ꓠꓲꓹ ꓠꓹ ꓟ ꓬꓲꓼ ꓤ ꓠꓬꓲ ꓤ ꓐꓴ ꓢꓲ ꓒꓽ ꓬꓰ-ꓢꓴ ꓔꓯ ꓠꓬ ꓪ ꓔꓲ ꓡꓳ ꓒꓱ ꓡꓰ ꓔꓳꓸ ꓫꓵꓽ ꓙꓲ-ꓣꓴ-ꓢ-ꓡꓱ ꓔꓳꓸ ꓫꓵꓽ ꓢꓲ ꓒꓽ ꓬꓰ-ꓢꓴ ꓔꓯ ꓦꓵꓻ ꓡ ꓐꓯ ꓠꓬ ꓞꓳ ꓫꓸ ꓕꓲ ꓜꓴꓻ ꓟ ꓠꓬ ꓙꓲ ꓔꓱꓹ ꓠꓬꓲ ꓟꓽ ꓠ ꓥ ꓟ ꓥ꓿ ꓞꓳ ꓫꓸ ꓕꓲ ꓪꓴꓽ ꓙꓲ ꓟꓽ ꓠ ꓟ ꓪ ꓔꓲ ꓡꓳ ꓒꓱ ꓦꓵꓻ ꓡ ꓠꓬꓲ ꓟꓯꓼ ꓡꓰ ꓜꓲꓽ ꓜꓲ ꓮꓸ ꓫꓵ ꓧꓪ ꓡ ꓠꓴ ꓟꓶ ꓟꓶ ꓗꓪ ꓔꓳ ꓖꓰ ꓟꓽ ꓙꓵ ꓫꓵ ꓥ꓿ ꓪ ꓔꓲ ꓡꓳ ꓒꓱ ꓦꓵꓻ ꓡ ꓐꓯ ꓠꓬ ꓣꓳ ꓜꓴꓻ ꓟ ꓠꓬ ꓞꓳ ꓤ ꓑ ꓫꓬꓼ ꓠꓬ ꓮ ꓟꓶ ꓙꓲ ꓔꓱꓹ ꓠꓬꓲ ꓟꓽ ꓓ ꓡꓯ꓿ ꓪ ꓔꓲ ꓦꓲ ꓗꓪ ꓦꓵꓻ ꓡ ꓟꓽ ꓑꓶꓸ ꓓꓴ ꓖꓳ ꓡꓱ ꓥ ꓟꓲ ꓢꓲ ꓒꓽ ꓬꓰ-ꓢꓴ ꓔꓯ ꓠꓬ ꓙꓱꓽ ꓤ ꓡꓳ ꓕꓴ ꓗꓪ ꓦꓵꓻ ꓔ ꓡꓳ꓿ ꓐꓱ-ꓡꓱ-ꓦꓱ ꓗꓪ ꓦꓵꓻ ꓔ ꓟꓽ ꓑꓶꓸ ꓓꓴ ꓫꓸ ꓢꓴ ꓥ ꓟꓲ ꓐꓳ ꓢꓴ ꓥ ꓟꓲ ꓐꓱ-ꓡꓱ-ꓦꓱ ꓗꓪ ꓢꓲ ꓒꓽ ꓬꓰ-ꓢꓴ ꓔꓯ ꓟꓳꓻ ꓪ ꓓ꓿ ꓠꓬꓲꓸ ꓟꓲ ꓥ ꓟꓲ ꓕꓱ ꓡꓱ ꓥꓳ꓿ ꓢꓲ ꓒꓽ ꓬꓰ-ꓢꓴ ꓔꓯ ꓧꓪ ꓡ ꓢꓴ ꓠꓬ ꓞꓳ ꓫꓸ ꓟꓲ ꓞꓳ ꓐꓳ ꓟꓲ ꓮꓽ ꓗꓹ ꓢꓴ ꓥ ꓟꓲ ꓟꓳꓻ ꓢꓴ ꓥ ꓟꓲ ꓮꓽ ꓙꓵ ꓡꓱꓸ ꓠꓬ ꓢꓲ ꓒꓽ ꓬꓰ-ꓢꓴ ꓔꓯ ꓧꓪ ꓟꓳ ꓓ ꓥ꓿ ꓮ ꓡꓲ ꓐꓯ ꓠꓬ ꓢꓲ ꓒꓽ ꓪꓴ-ꓢ ꓠꓬ ꓧꓪ ꓟꓳ ꓓ ꓟ ꓢꓲ ꓒꓽ ꓥ ꓡꓳ ꓐꓯˍ ꓟ ꓕꓽ ꓟꓲ ꓡꓲ ꓝꓲ ꓡꓯ ꓥ꓿ ꓖꓳ ꓟ ꓑꓶꓸ ꓓꓴ ꓮ ꓣꓳ ꓡꓳꓸ ꓢꓴ ꓥ ꓟꓲ ꓡꓯꓼ ꓫꓵ ꓡꓯꓼ ꓫꓵ ꓙꓰ ꓗꓷ ꓕꓯ ꓠꓬ ꓬꓲ ꓪꓽ ꓡꓰ ꓗꓷ ꓡꓰ ꓪ꓿ ꓬꓲ ꓪꓽ ꓧꓪ ꓟꓳ ꓡꓰꓳ꓿ ꓧꓪ ꓟꓳ ꓗꓷ ꓗꓸ ꓠꓯꓸ ꓠꓬ ꓫꓱꓸ ꓖꓶ ꓠꓬꓲ ꓟꓲ ꓓꓳꓽ ꓖꓶ ꓠꓬꓲ ꓐꓰ ꓬꓲ ꓪꓽ ꓚꓲ ꓛꓬ ꓮ ꓣꓳ ꓔꓬ ꓗꓪ ꓬꓲꓼ ꓙꓰˍ ꓥ ꓕꓱ ꓡꓱ ꓐꓯˍ꓿ ꓟꓸ ꓢꓪꓸ ꓠꓬꓲ ꓢꓪꓸ ꓠꓬꓲ ꓕꓯ ꓠꓬ ꓮ ꓟꓬ ꓟꓶ ꓛꓲ ꓬꓲ ꓓꓳꓽ ꓕꓲ ꓚ ꓗꓹ ꓖꓰ ꓟꓽ ꓢꓷ ꓮ ꓠꓯ ꓮ ꓑ ꓐꓴ ꓕꓲ ꓞꓲ ꓗꓪ ꓠꓽ ꓬꓲ ꓡꓲ ꓑ ꓔꓯ ꓚ ꓟ ꓠꓹ ꓓꓴ ꓟ ꓮ ꓠꓯ ꓮ ꓐ ꓐꓴ ꓕꓲ ꓞꓲ ꓗꓪ ꓠꓽ ꓗꓪ ꓬꓲ ꓮ ꓒꓲꓽ ꓫꓵ ꓢꓴ ꓐꓴ ꓔꓯ ꓬꓲ ꓤ ꓟꓯ ꓚ ꓟ ꓓꓴ ꓮ ꓠꓯ ꓠꓻ ꓒꓲꓽ ꓠꓽ ꓕꓱ ꓡꓱ ꓫꓬꓼ ꓐꓯˍ ꓟ ꓕꓱ ꓡꓱ ꓚ ꓖꓰ ꓓꓴ ꓥꓳ꓿ ꓖꓳ ꓠꓬꓲ ꓠꓹ ꓟ ꓬꓲꓼ ꓤ ꓠꓬꓲ ꓤ ꓐꓴ ꓢꓲ ꓒꓽ ꓬꓰ-ꓢꓴ ꓙꓲ-ꓢꓴ ꓠꓬ ꓥꓳ ꓡꓳꓸ ꓓꓴ ꓟꓽ ꓙꓳ ꓢꓴ ꓔꓯ ꓣꓱꓽ ꓢꓲ ꓵˍ ꓟ ꓡ ꓞꓳ ꓔꓯ ꓣꓱꓽ ꓢꓲ ꓢꓲ ꓒꓽ ꓬꓰ-ꓢꓴ ꓠꓬ ꓟꓲ ꓠꓯ ꓗꓪ ꓦꓵꓻ ꓡ ꓟ ꓠꓽ ꓣꓳ ꓔꓯ ꓠꓲꓹ ꓠꓵˍ ꓟ ꓙ ꓣꓳꓽˍ ꓟ ꓬꓲ ꓗ ꓚꓵ ꓥ ꓡꓳ ꓥ꓿ ꓢ ꓘꓶꓽ ꓕꓲ ꓘꓶꓽ ꓗꓪ ꓠꓬ ꓟꓽ ꓖꓴ ꓢꓷꓸ ꓠꓲꓹ ꓙꓳ ꓢꓴ ꓠꓲꓹ ꓟ ꓐꓯ ꓠꓬ ꓮꓸ ꓫꓵ ꓥ ꓟꓽ ꓖꓴ ꓠꓽ ꓟꓽ ꓖꓴ ꓥ꓿ ꓢꓲꓽ ꓫꓬ ꓔꓳ ꓐꓯ ꓠꓬ ꓐꓶꓽ ꓓꓳ ꓘꓶꓽ ꓗꓪ ꓐꓰ ꓮ ꓡꓲ ꓐꓯ ꓟꓽ ꓖꓴ ꓢꓷꓸ ꓠꓲꓹ ꓙꓳ ꓢꓴ ꓕꓲ ꓧꓳꓽ ꓠꓬ ꓮ ꓡꓲ ꓗꓪ ꓙꓰˍ ꓙꓰ ꓐꓯ꓿ ꓮ ꓡꓲ ꓗꓪ ꓙꓰˍ ꓟꓽ ꓡ ꓫꓵꓸ ꓔꓬ ꓙꓰ꓿ ꓟꓽ ꓖꓴ ꓢꓲ ꓠꓲꓹ ꓕꓱ ꓜꓴꓻ ꓟ ꓠꓬ ꓗꓪ ꓙꓬ ꓪ ꓔꓲ ꓡꓳ ꓒꓱ ꓙꓲ ꓔ ꓡꓯ ꓗ ꓖ ꓗꓴꓷꓼ ꓫꓵꓽ ꓪ ꓙꓲ ꓠꓬ ꓪ ꓔꓲ ꓢꓲ ꓙꓲ ꓙꓳˍ ꓡꓯ꓿ ꓖꓴ ꓢꓲ ꓬꓲ ꓪꓽ ꓠꓬ ꓮ ꓡꓲ ꓐꓯˍ ꓟ-ꓕꓲ-ꓔꓴ 2 ꓕꓱ 1 ꓝꓲꓸ ꓐꓰ 3 ꓝꓲꓸ ꓗꓪ ꓐꓯ ꓕꓯ ꓠꓬꓲ ꓥꓪ ꓠꓴꓽ ꓠꓽ ꓬꓲ ꓗꓴ ꓤ ꓔꓯ ꓟꓳꓻ ꓟ ꓬꓴ-ꓔ ꓡ ꓞꓳ ꓪ ꓔꓲ ꓣꓱꓽ ꓐꓰ ꓦꓵꓻ ꓡ ꓟ ꓖꓳ ꓕꓲ ꓣꓳ ꓮ ꓡꓲ ꓗꓪ ꓔꓬ ꓥꓪ ꓠꓬ ꓡꓰ ꓐꓯˍ ꓬꓲ ꓔꓯ ꓬꓲ ꓔꓯ ꓪꓴꓸ ꓓꓵ ꓕꓱ ꓠꓹ ꓟ ꓡ ꓥ ꓐꓯˍ꓿ ꓮ ꓡꓲ ꓗꓷ ꓢꓷꓸ ꓠꓲꓹ ꓙꓳ ꓢꓴ ꓮ ꓟꓬ ꓟꓽ ꓞꓲ ꓕꓲ ꓥꓪ ꓠꓴꓽ ꓠꓬ ꓒꓵꓽ ꓶ ꓔꓯ ꓡꓳ ꓬꓲ ꓟꓽ ꓐꓯ꓿ ꓩꓴ ꓡꓰ ꓕꓲ ꓟ ꓔꓯ ꓥ ꓚꓵ ꓢꓴ ꓔꓯ ꓪꓴꓸ ꓘꓶꓽ ꓟꓽ ꓐꓯ ꓐꓷˍ ꓓꓰ ꓥ ꓪꓴꓸ ꓘꓶꓽ ꓟꓽ ꓕꓲ ꓦ ꓡꓯ ꓥ ꓠꓴꓽ ꓒꓵꓽ ꓶ ꓗꓷ ꓟꓯꓸ ꓔꓯ ꓡꓳ ꓐꓯ ꓕꓯ ꓦ ꓩꓴ ꓡꓰ ꓠꓲ ꓙꓽ ꓒꓲꓼ ꓬꓰ ꓗꓷ ꓡ꓿ ꓩꓴ ꓡꓰ ꓠꓲ ꓙꓽ ꓒꓲꓼ ꓬꓰ ꓗꓷ ꓡ ꓟꓽ ꓜꓳ ꓟ꓿ ꓪꓴꓸ ꓘꓶꓽ ꓟ ꓟꓽ ꓕꓱ ꓐꓷˍ ꓕꓲ ꓠꓴ ꓢꓷꓸ ꓠꓲꓹ ꓙꓳ ꓛꓽ ꓛꓽ ꓙꓳ ꓬꓰ ꓐꓽ ꓠꓴ ꓙꓽ ꓒꓲꓼ ꓟꓽ ꓬꓰ ꓠꓹ ꓟ ꓐꓱ ꓪꓴꓸ ꓓꓵ ꓕꓱ ꓠꓹ ꓟ ꓡ ꓫꓬ ꓕꓱ ꓡꓱ ꓛꓲ ꓐꓯꓳ ꓥ꓿ ꓖꓳ ꓡꓱ ꓠꓬꓲ ꓖꓳ ꓕꓯ ꓠꓬ ꓖꓳ ꓡꓱ ꓡꓯꓼ ꓫꓵ ꓡꓯꓼ ꓫꓵ ꓡꓯꓼ ꓫꓵ ꓧꓪ ꓙꓰ ꓕꓯ ꓠꓬ ꓮꓽ ꓟ ꓔꓯ ꓟꓳꓻ ꓡꓰꓳ ꓐꓯ꓿ ꓗꓳꓸ ꓤ ꓡꓰ ꓧꓳꓽ ꓢꓲ ꓠꓲ ꓤ ꓠꓱ ꓤ ꓐꓰ ꓬꓲ ꓟꓹ ꓟ ꓔꓯ ꓟꓳꓻ ꓡꓰˍ ꓡꓳ꓿ ꓖꓳ ꓡꓱ ꓥ ꓟꓬꓽ ꓘꓶꓸ ꓤ ꓟꓳ ꓠꓽ ꓔ ꓟꓽ ꓙꓳ꓿ ꓬꓲ ꓟꓹ ꓟ ꓔꓯ ꓪꓴꓸ ꓓꓵ ꓕꓱˍ ꓟꓽ ꓐꓯˍ ꓥ꓿ ꓤ ꓠꓱ ꓤ ꓔꓯ ꓪꓴꓸ ꓓꓵ ꓕꓱˍ ꓡꓳ꓿ ꓠꓬꓲꓸ ꓟꓲ ꓕꓲ ꓐꓱ ꓠꓬ ꓙꓽ ꓜꓲꓼ ꓞꓳ ꓐꓴ ꓓꓴ ꓬꓲ ꓟꓹ ꓟ ꓢꓲ ꓬꓲ ꓤ ꓡꓰ ꓟ ꓪꓴꓽ ꓐꓯ ꓢꓲ ꓠꓲ ꓖꓳ ꓡꓱ ꓙꓽ ꓜꓲꓼ ꓢꓴˍ ꓟꓲ ꓙꓳ꓿ ꓚꓵ ꓚꓵ ꓐꓯ ꓠꓬ ꓟ-ꓡꓲ ꓔꓯ ꓪꓴꓸ ꓓꓵ ꓕꓱˍ ꓟꓽ ꓐꓯˍ ꓥ꓿ ꓮ ꓡꓲ ꓐꓯˍ ꓤ ꓠꓱ ꓤ ꓔꓯ ꓪꓴꓸ ꓓꓵ ꓕꓱˍ ꓡꓳ ꓐꓯˍ꓿ ꓖꓳ ꓡꓱ ꓬꓲ ꓪꓽ ꓜꓲ ꓠꓯꓸꓼ ꓗꓪ ꓟꓬ ꓟꓽ ꓞꓲ ꓠꓲꓹ ꓘꓪ ꓫꓵ ꓓꓴ ꓥꓳ꓾ ꓗꓹ ꓛꓲ ꓓꓴ ꓥꓳ꓿ ꓣꓳ ꓜꓲ ꓠꓯꓸꓼ ꓗꓪ ꓣꓳ ꓖꓶ ꓕꓲ ꓫꓵꓽ ꓫꓵꓽ ꓟꓶ ꓡꓰ ꓕꓽ ꓗꓹ ꓛꓲ ꓟꓽ ꓗꓹ ꓛꓲ꓿ ꓮ ꓘꓶꓸ ꓗꓹ ꓛꓲ ꓡꓯ ꓖ ꓠꓴ ꓮ ꓡꓲ ꓕꓲ ꓫꓵꓽ ꓔꓯ ꓗꓹ ꓛꓲ ꓠꓬꓲˍ ꓗ ꓤ ꓟꓶ ꓤ ꓐꓴ꓿ ꓮ ꓘꓶꓸ ꓗꓹ ꓛꓲ ꓕꓲ ꓫꓵꓽ ꓪ ꓡꓯꓼ ꓫꓴ ꓪ ꓡ ꓗꓹ ꓛꓲ ꓙꓳ ꓕꓲ ꓜꓲ ꓟ ꓡꓰ ꓮꓸ ꓫꓵ ꓘꓳ ꓣꓴˍ ꓘꓳ ꓫꓵꓽ ꓟ ꓛꓲ ꓡꓯ ꓡꓯꓼ ꓫꓴ ꓡꓯꓼ ꓫꓴ ꓓꓰ ꓓꓵꓽ ꓙꓽ ꓐꓷˍ ꓡꓰ ꓬꓰ ꓥ꓿ ꓖꓳ ꓡꓱ ꓠꓲꓹ ꓗꓪ ꓢꓷꓸ ꓠꓲꓹ ꓙꓳ ꓢꓴ ꓐꓴ ꓠꓬ ꓢꓲ ꓒꓽ ꓬꓰ ꓮ ꓡꓯ ꓤ ꓠꓱ ꓤ ꓔꓯ ꓟꓳꓻ ꓗꓸ ꓠꓯ ꓕꓲ ꓠꓬ ꓬꓲ ꓪꓽ ꓡꓰ ꓬꓰ ꓪꓴꓸ ꓓꓵ ꓕꓱˍ ꓡꓳ꓿ ꓠꓬꓲ ꓠꓬ ꓡꓯꓼ ꓫꓴ ꓔꓲ ꓖꓶˍ ꓡꓳ꓿ ꓖꓳ ꓡꓱ ꓠꓬꓲ ꓛꓳꓽ ꓒꓯꓹ ꓐꓴ ꓠꓬꓲꓸ ꓟꓲ ꓦꓬꓼ ꓠꓬꓲ ꓕꓲ ꓟ ꓘꓵꓽ ꓢꓲ ꓟꓽ ꓢꓲ ꓦꓬꓼ ꓠꓬꓲ ꓕꓲ ꓟ ꓠꓬꓲ ꓡꓯꓼ ꓫꓴ ꓦꓬꓼ ꓠꓬꓲ ꓥ ꓐꓴ ꓕꓲ ꓑ ꓜꓳꓽ ꓡꓳ꓾ ꓜꓳꓽ ꓡꓳ ꓗꓪ ꓑꓲ ꓡꓳ꓿ ꓡꓯꓼ ꓫꓴ ꓖꓶ ꓡꓯꓽ ꓘꓳ ꓟ ꓦꓬꓼ ꓠꓬꓲ ꓥ ꓟꓽ ꓥ꓿ ꓠꓴ ꓪꓽ ꓖꓶ ꓕꓲ ꓣꓳ ꓙꓽ ꓖꓶ ꓔ ꓐꓷˍ ꓥꓳ꓿ ꓮ ꓡꓲ ꓐꓯ ꓠꓬ ꓪꓴ-ꓢ ꓠꓬ ꓣꓳ ꓐꓱ ꓶ ꓮꓽ ꓟ ꓖꓶ ꓩꓴ ꓡ꓿ ꓢꓲ ꓒꓽ ꓬꓰ-ꓢꓴ ꓖꓶ ꓩꓴ ꓡ ꓥ꓿ ꓖꓳ ꓡꓱ ꓠꓬꓲꓸ ꓟꓲ ꓣꓱꓽ ꓠꓬꓲ ꓢꓲ ꓒꓽ ꓬꓰ-ꓢꓴ ꓙꓳ ꓢꓴ ꓠꓬ ꓣꓳ ꓢꓴ ꓣꓳˍ ꓟꓲ ꓖꓶ ꓡꓯꓽ ꓧꓳ ꓪꓴ-ꓢ ꓔꓯˍ ꓟꓲ ꓖꓶ ꓠ ꓗꓹ ꓡꓳ꓿ ꓖꓳ ꓡꓱ ꓠꓬꓲ ꓢꓷꓸ ꓠꓲꓹ ꓙꓳ ꓢꓴ ꓐꓴ ꓠꓬ ꓪꓴꓸ ꓓꓵˍ ꓟꓲ ꓕꓱ ꓟꓶ ꓕꓲ ꓗꓪ ꓫꓵꓻ ꓟꓳꓽ ꓬꓯꓼ ꓫꓴꓸ ꓠꓲꓹ ꓟ ꓢꓲ ꓜꓲ ꓔꓲ ꓖꓶˍ ꓡꓳ ꓐꓰ ꓕꓱ ꓡꓱ ꓐꓯ ꓔ ꓥ꓿ ꓖꓳ ꓡꓱ ꓠꓬꓲ ꓢꓷꓸ ꓠꓲꓹ ꓙꓳ ꓢꓴ ꓐꓴ ꓬꓲ ꓪꓽ ꓠꓲꓹ ꓟ ꓠꓯꓸꓼ ꓗꓪ ꓫꓵꓽ ꓙꓳˍ꓿ ꓢꓷꓸ ꓠꓲꓹ ꓙꓳ ꓢꓴ ꓠꓲꓹ ꓟ ꓠꓬ ꓪ ꓔꓲ ꓫꓵꓽ ꓔꓯ ꓪꓴꓸ ꓓꓵ ꓕꓱꓼ ꓠꓹ ꓟ ꓡ ꓡꓳ ꓐꓯ꓿ ꓟꓳꓻ ꓪ ꓡꓰ ꓪ ꓟꓽ ꓟꓳꓻ ꓡꓰ꓾ ꓟꓳꓻ ꓪ ꓡꓰ ꓪ꓿ ꓬꓲ ꓪꓽ ꓔꓶ ꓔ ꓟ ꓔꓶ ꓙꓱꓽ ꓬꓰ ꓐꓲ ꓡꓰꓳ꓿ ꓬꓲ ꓪꓽ ꓪ ꓔꓲ ꓫꓵꓽ ꓕꓲ ꓣꓳ ꓔꓯ ꓬꓲ ꓪꓽ ꓪꓴꓸ ꓓꓵ ꓕꓱꓼ ꓪ ꓡꓰꓳ ꓥ꓿ ꓖꓳ ꓡꓱ ꓠꓬꓲ ꓪ ꓔꓲ ꓫꓵꓽ ꓕꓲ ꓣꓳ ꓔꓯ ꓟꓳꓻ ꓟꓲ ꓟꓳꓻ ꓪ ꓡꓰꓳ꓿ ꓡꓯꓼ ꓫꓴ ꓥ ꓟꓲ ꓖꓶ ꓪ ꓡꓰꓳ ꓐꓰ ꓕꓱ ꓡꓱ ꓐꓯ ꓔ꓿ ꓖꓳ ꓗꓸ ꓠꓯꓸ ꓠꓬꓲ ꓬꓲ ꓪꓽ ꓠꓬ ꓮ ꓡꓲ ꓐꓯ꓾ ꓠꓱꓸ ꓐꓯ ꓮ ꓡꓲ ꓐꓯ꓾ ꓠꓱꓸ ꓐꓯ ꓕꓲ ꓚꓱꓹ ꓗꓪ ꓬꓲꓼ ꓙꓰˍ ꓡꓳ ꓕꓱ ꓡꓱ ꓐꓯ꓿ ꓠꓬꓲꓸ ꓟꓲ ꓣꓳ ꓪꓴ-ꓢ ꓤ ꓠꓱ ꓒꓬꓱꓼ ꓡ ꓕꓯ ꓣꓳ ꓡꓰ ꓚꓱꓹ ꓐꓲꓽ ꓟ ꓗꓪ ꓔꓲ ꓬꓰ ꓠꓬ ꓥꓪ ꓣꓳ ꓖꓶ ꓓꓵꓽ ꓙꓽ ꓓꓴ ꓙꓳ ꓟ ꓥ꓿ ꓮ ꓠꓲꓹ ꓞꓲ ꓠꓲꓹ꓾ ꓮ ꓠꓲꓹ ꓕꓱ ꓡꓱ꓾ ꓮ ꓞꓲ ꓠꓲꓹ ꓕꓱ ꓡꓱ ꓮ ꓓꓵ ꓟꓽ ꓥ ꓐꓷ꓿ ꓮ ꓡꓲ ꓗꓷ ꓣꓳ ꓖꓶ ꓕꓲ ꓚ ꓠꓽ ꓓꓵ ꓠ ꓔꓳ ꓫꓵꓽ ꓠꓬꓲ ꓕꓲ ꓟ ꓥ ꓐꓷ ꓙꓴꓽ ꓒꓯꓹ ꓐꓴ꓿ ꓖꓳ ꓡꓱ ꓠꓬꓲ ꓣꓳ ꓘꓳ ꓣꓴ ꓞꓳ ꓥ ꓟꓲ ꓕꓱ ꓡꓱ ꓥꓳ꓿ ꓮ ꓠꓲꓹ ꓕꓲ ꓢꓲ ꓠꓬꓲ ꓕꓲ ꓚ ꓓꓵ ꓠꓴ ꓟ ꓣꓳ ꓮ ꓡꓲ ꓠ ꓔ ꓟ ꓡꓯꓼ ꓫꓵ ꓗꓪ ꓙꓳ ꓓꓴ ꓪꓴꓽ ꓡ ꓠꓹ ꓟ ꓬꓲ ꓛꓲ ꓥ ꓥ꓿ ꓢꓷꓸ ꓠꓲꓹ ꓙꓳ ꓢꓴ ꓐꓴ ꓠꓬ ꓠꓱꓸ ꓐꓯꓼ ꓕꓲ ꓚꓱꓹ ꓗꓪ ꓬꓲꓼ ꓙꓰˍ ꓡꓳ ꓥ꓿ ꓮ ꓡꓲ ꓐꓯ ꓠꓬꓲ ꓬꓰ-ꓢꓴ ꓙꓲ-ꓢꓴ ꓔꓯ ꓬꓲ ꓪꓽ ꓟꓳꓻ ꓡꓰˍ ꓟ ꓑꓶꓸ ꓓꓴ ꓥꓳ꓿ ꓖꓳ ꓡꓱ ꓠꓬꓲ ꓣꓳ ꓥ ꓟꓲ ꓢꓲ ꓒꓽ ꓬꓰ-ꓢꓴ ꓔꓯ ꓟꓳꓻ ꓪ ꓡꓰ ꓢꓴ꓾ ꓢꓲ ꓒꓽ ꓬꓰ-ꓢꓴ ꓔꓯ ꓙꓵꓻ ꓪ ꓡꓰ ꓢꓴ ꓠꓬꓲ ꓮ ꓡꓲ ꓥ ꓟꓲ ꓡ ꓞꓳ ꓫꓵꓽ ꓚꓱꓹ ꓗꓪ ꓫꓱꓽ ꓠꓹ ꓟ ꓠꓬ ꓪꓴ-ꓢ ꓠꓲꓹ ꓡꓶꓽ ꓥꓳ꓿ 2 ꓘꓳ-ꓡꓲ-ꓕꓴ ꓕꓳ 5 ꓕꓱ 17 ꓝꓲꓸ ꓗꓪ ꓥ ꓟꓲ ꓮ ꓡꓲ ꓐꓯ꓾ ꓙꓲ-ꓢꓴ ꓠꓯꓸꓼ ꓗꓪ ꓔꓬ ꓐꓷˍ ꓠꓬ ꓬꓲ ꓫꓵꓽ ꓚꓰꓼ ꓔ ꓟ ꓥ ꓡꓳ꓿ ꓬꓲ ꓐꓲꓽ ꓠꓬ ꓮ ꓡꓲ ꓐꓯ꓾ ꓗꓳ ꓙꓳ꓿ ꓮꓽ ꓙꓵ ꓡꓱꓸꓼ ꓠꓬ ꓠꓴ ꓒ ꓕꓲ ꓮ ꓐꓯ ꓖꓶ ꓣꓳ ꓠꓬ ꓬꓲ ꓫꓵꓽ ꓙꓳ ꓐꓯ ꓧꓳ꓿ ꓠꓲꓹ ꓟ ꓟ ꓢꓯꓼ ꓖꓶ ꓡꓰ ꓣꓳ ꓬꓲ ꓫꓵꓽ ꓐꓯ ꓥ꓿ ꓠꓲꓹ ꓟ ꓔꓯ ꓔꓯ ꓠꓲꓹ ꓟ ꓙꓲ ꓡꓰ ꓕꓽ ꓬꓰ ꓥꓪ ꓠꓽ ꓬꓲ ꓫꓵꓽ ꓥ ꓠꓽ ꓠꓲꓹ ꓟ ꓟ ꓝꓲꓸ ꓝꓲꓸ ꓬꓰ ꓠꓽ ꓔ ꓫꓵꓽ ꓙꓳ ꓥ ꓛꓲ ꓒꓯꓹ ꓜꓲ ꓟꓳ ꓥ꓿ ꓮ ꓟꓶ ꓡꓲ ꓟ ꓕꓲ ꓟ ꓣꓳ ꓠꓲꓹ ꓟ ꓮ ꓟꓶ ꓣꓳ ꓔꓯ ꓛꓲ ꓡꓳ꓿ ꓣꓳ ꓔꓯ ꓮ ꓡꓲ ꓐꓯ ꓣꓳ ꓔꓯ ꓛꓲ ꓡ ꓪ꓿ ꓢꓲ ꓒꓽ ꓬꓰ-ꓢꓴ ꓙꓲ-ꓢꓴ ꓟꓲ ꓠꓯ ꓗꓪ ꓡꓻ ꓕꓯ ꓮꓽ ꓟꓬꓹ ꓫꓵꓽ ꓐꓯ ꓗꓷꓳ꓿ ꓠꓬꓲꓸ ꓟꓲ ꓣꓳ ꓡꓰ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓚꓲꓸ ꓟꓶ ꓓꓴ ꓬꓰˍ ꓟ ꓠꓬ 12 ꓦ ꓟꓬ ꓠꓬꓲ ꓔꓯ ꓥ꓿ 12 ꓦ ꓟ ꓣꓳ ꓞꓲ ꓠꓲ ꓮꓽ ꓢꓴ ꓐꓯˍ ꓟ ꓡꓰ ꓬꓲ ꓠꓯꓼ ꓣꓳ ꓢꓲ ꓢꓲ ꓡꓳ ꓢꓲ ꓕꓲ ꓐꓱ ꓔꓯ ꓬꓲ ꓠꓯꓼ ꓟꓬꓱꓽ ꓙꓳˍ ꓟ ꓟ ꓛꓬ ꓤ ꓗꓷ ꓢꓲ ꓣꓳ ꓖꓶ ꓬꓲ ꓠꓯꓼ ꓣꓳ ꓬꓰ-ꓢꓴ ꓔꓯ ꓙꓻ ꓡꓯꓽ ꓘꓳ ꓟ ꓥ꓿ ꓬꓲ ꓠꓯꓼ ꓣꓳ ꓪꓴ-ꓢ ꓔꓯ ꓫꓱꓸ ꓖꓶ ꓪ ꓡꓰ꓾ ꓬꓲ ꓠꓯꓼ ꓣꓳ ꓢꓲ ꓒꓽ ꓔꓯ ꓮ ꓡꓲ ꓐꓯ ꓔꓲ ꓖꓶ ꓪ ꓬꓰ꓾ ꓬꓲ ꓠꓯꓼ ꓣꓳ ꓗꓪ ꓬꓰ ꓟꓴꓽ ꓗꓪ ꓠꓬꓲ ꓕꓱ ꓡꓱ ꓙꓻ ꓡꓯꓽ ꓘꓳ ꓟ ꓠꓽ ꓮꓽ ꓘꓶꓸ ꓶ ꓛꓳˍ ꓟ ꓥ꓿ ꓕꓱ ꓡꓱ ꓗꓪ ꓐꓳ ꓣꓳ ꓮꓽ ꓟꓬꓹ ꓞꓲ ꓠꓲꓹ ꓕꓲ ꓘꓳ ꓟ ꓮꓽ ꓟꓬꓹ ꓫꓱꓸ ꓖꓶ ꓠ ꓔ ꓐꓷ꓾ ꓮꓽ ꓟꓬꓹ ꓔꓲ ꓖꓶ ꓠ ꓔ ꓐꓷ꓾ ꓮꓽ ꓟꓬꓹ ꓣꓱꓽ ꓙꓳ ꓠ ꓔ ꓐꓷ ꓥ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓣꓳ ꓠꓬ ꓠꓲꓹ ꓟ ꓔꓷꓹ ꓠꓬꓲ ꓐꓰ ꓗꓹ ꓛꓲ ꓕꓱ ꓡꓱ ꓠ ꓗꓹ ꓥ꓿ ꓠꓬꓲ ꓟꓲ ꓣꓳ ꓘꓴ ꓜꓲ ꓞꓳ ꓠꓯꓸꓼ ꓗꓪ ꓟꓲ ꓕꓱ ꓡꓱ ꓮꓽ ꓘꓶꓸ ꓢꓯꓼ ꓕꓴ ꓔꓬ ꓟ ꓔꓯ ꓟꓳꓻ ꓥ꓿ ꓖꓳ ꓡꓱ ꓠꓬꓲ ꓣꓳ ꓠꓬ ꓮ ꓡꓲ ꓥ ꓟꓲ ꓫꓵꓽ ꓫꓬ ꓟ ꓡ ꓞꓳ ꓬꓰ ꓠ ꓗꓹ꓿ ꓕꓲ ꓗꓹ ꓡꓰ ꓗꓪ ꓣꓳ ꓠꓬ ꓖꓳ ꓕꓲ ꓪꓽ ꓔꓯ ꓔꓯ ꓑꓱꓹ ꓗꓪ ꓐꓰ ꓠꓲꓹ ꓟ ꓟ ꓔꓯ ꓠꓯ ꓡꓰ ꓟꓽ ꓥ꓿ ꓖꓳ ꓕꓲ ꓑꓶꓸ ꓟ ꓮ ꓡꓲ ꓐꓯ ꓦ ꓐ ꓪꓽ ꓒꓴ ꓟ ꓖꓶ ꓟꓽ ꓖꓶ ꓡ ꓠꓲꓹ ꓟ ꓟ ꓔꓯ ꓟꓽ ꓢꓯꓼ ꓪ꓿ ꓕꓯ ꓐ ꓖꓪ ꓖꓪ ꓕꓲ ꓫꓵꓽ ꓕꓲ ꓫꓵꓽ ꓕꓲ ꓫꓵꓽ ꓗꓷ ꓠꓲꓹ ꓟ ꓟ ꓮ ꓤ ꓠꓯ ꓡꓰ ꓮ ꓤ ꓠꓯ ꓡꓰ꓿ ꓪꓴꓸ ꓐꓯ ꓠꓲ ꓢꓲ ꓡꓲ ꓟ ꓢꓲ ꓒꓽ ꓔꓯ ꓣꓳ ꓘꓴꓻ ꓣꓳ ꓟꓽ ꓪ ꓣꓳ ꓟꓽ ꓟꓽ ꓧꓹ ꓟ ꓓꓰꓽ ꓣꓳ ꓠꓲꓹ ꓟ ꓗꓪ ꓓꓵꓽ ꓡ꓾ ꓟꓽ ꓙꓲ ꓟ ꓓꓰꓽ ꓣꓳ ꓠꓲꓹ ꓟ ꓓꓵꓽ ꓡ꓾ ꓣꓳ ꓠꓲꓹ ꓟ ꓟꓽ ꓫꓬꓻ ꓡꓰꓳ ꓡꓯ ꓗꓷ꓿ ꓖꓳ ꓡꓱ ꓠꓬꓲ ꓣꓱꓽ ꓠꓬ ꓞꓲ ꓠꓲꓹ ꓕꓱ ꓕꓲ ꓘꓳ ꓢꓲ ꓒꓽ ꓬꓰ-ꓢꓴ ꓔꓯ ꓑ ꓙꓽ ꓟ ꓟꓽ ꓥ꓾ ꓠꓲꓹ ꓟ ꓠꓯꓸꓼ ꓗꓪ ꓘꓴꓻ ꓣꓳ ꓠꓹ ꓟ ꓮꓽ ꓘꓶꓸ ꓒꓵꓽ ꓟ ꓟꓲ ꓐꓬꓱꓼ ꓘꓶꓽ ꓥꓳ꓿ ꓮꓽ ꓘꓶꓸ ꓒꓵꓽ ꓟ ꓥꓳ꓿ ꓟ-ꓕꓲ-ꓓꓳ 5 ꓕꓱ 8 ꓝꓲ ꓗꓪ ꓠꓬ ꓠꓲꓹ ꓟ ꓢꓲꓽ ꓫꓬ ꓢꓴ ꓠꓽ ꓐꓯ ꓪꓴ-ꓢ ꓔꓯ ꓟꓳꓻ ꓪ ꓥꓳ꓿ ꓖꓳ ꓠꓲꓹ ꓠꓵ ꓟ ꓬꓲꓼ ꓤ ꓠꓬꓲ ꓤ ꓐꓴ ꓞꓲ ꓠꓲꓹ ꓣꓳ ꓠꓬ ꓬꓲ ꓓꓴ ꓑꓮꓲ ꓬꓲ ꓓꓴ ꓡꓰ ꓐꓯ ꓓ ꓙꓲ-ꓢꓴ ꓕꓲ ꓠꓬꓲ ꓢ ꓵ ꓠꓬ ꓝꓮꓲ ꓕꓲ ꓧꓪ ꓢꓲ ꓡꓲ ꓟ ꓪ ꓔꓲ ꓬꓰ-ꓢꓴ ꓔꓯ ꓣꓳ ꓠꓲꓹ ꓟ ꓗꓪ ꓠꓴ ꓠꓲꓹ ꓟ ꓗꓪ ꓥꓪ ꓠꓲꓹ ꓟ ꓗꓪ ꓗꓷ ꓔ ꓢꓲ ꓢꓲ ꓡꓲ ꓟ ꓪ ꓔꓲ ꓔꓯ ꓙꓱꓽ ꓙ꓾ ꓢꓲ ꓡꓲ ꓟ ꓪ ꓔꓲ ꓔꓯ ꓪꓴꓸ ꓓꓵ ꓕꓵꓼ꓾ ꓢꓲ ꓡꓲ ꓟ ꓪ ꓔꓲ ꓔꓯ ꓖꓶ꓾ ꓢꓲ ꓡꓲ ꓟ ꓪ ꓔꓲ ꓔꓯ ꓛꓳꓽ ꓒꓯꓹ ꓬꓰ ꓢꓲ ꓣꓳ ꓠꓬ ꓘꓳꓼ ꓫꓵꓽ ꓗꓪ ꓛꓲ ꓥ ꓟꓲ ꓥꓳ꓾ ꓠꓯꓸ ꓦꓬꓼ ꓗꓪ ꓛꓲ ꓥ ꓟꓲ ꓥꓳ꓾ ꓢꓲ ꓡꓲ ꓟ ꓢꓲ ꓒꓽ ꓔꓯ ꓣꓳ ꓠꓲꓹ ꓟ ꓠꓯꓸꓼ ꓗꓪ ꓕꓯ ꓟꓲ ꓗꓷ ꓔ ꓡꓯ꓿ ꓖꓳ ꓡꓱ ꓠꓬꓲ ꓣꓳ ꓠꓲꓹ ꓟ ꓠꓬ ꓒꓴ ꓒꓴ ꓤ ꓐꓰ ꓠꓲ ꓗꓹ ꓛꓲ ꓛꓲ ꓤ ꓐꓰ ꓠꓲꓹ ꓟ ꓠꓴꓽ ꓠꓴ ꓤ ꓐꓰ ꓠꓲꓹ ꓟ ꓢꓲꓽ ꓫꓵ ꓐꓰ ꓢꓲ ꓒꓽ ꓐꓰ ꓙꓻ ꓡꓯꓽ ꓘꓳ ꓢꓲ ꓪ ꓜꓲ ꓪꓴ-ꓢ ꓠꓯꓸꓼ ꓗꓪ ꓕꓲ ꓡꓰ ꓝꓲ ꓓꓴ ꓬꓲ ꓡꓯ꓿ ꓖꓳ ꓠꓬꓲꓸ ꓟꓲ ꓣꓳ ꓢꓳ ꓗꓷ ꓟ ꓠꓬ ꓘꓵꓽ ꓢꓲ ꓟ ꓦꓬꓼ ꓠꓬꓲ ꓗꓪ ꓟ ꓡ ꓞꓳ ꓠꓲꓹ ꓟ ꓠꓬ ꓟ-ꓡꓲ ꓠꓲꓹ ꓟ ꓠꓬ ꓘꓴꓻ ꓣꓴ ꓫꓳꓺ ꓟ ꓠꓲꓹ ꓟ ꓙꓳ ꓐꓷ꓿ ꓮ ꓣꓳ ꓡꓳ ꓒ ꓠꓲꓹ ꓟ ꓠꓬ ꓬꓲ ꓪꓽ ꓑ ꓙꓽ ꓟ ꓐꓰ ꓬꓲ ꓪꓽ ꓬꓰ ꓟ ꓗꓪ ꓐꓰ ꓬꓲ ꓪꓽ ꓙꓵꓻ ꓠꓲꓹ ꓟꓲꓽ ꓬꓲꓼ ꓓꓳ ꓡ꓿ ꓟꓽ ꓖꓴ ꓢꓲ ꓠꓲꓹ ꓙꓳ ꓢꓴ ꓐꓴ ꓠꓬ ꓬꓲ ꓪꓽ ꓠꓬ ꓡꓻ ꓢꓲ ꓠꓲ ꓡꓯꓼ ꓫꓴˍ ꓟꓲ ꓪꓴꓸ ꓓꓵ ꓕꓱˍ ꓟ ꓟꓲ ꓕꓱ ꓡꓱ ꓬꓰ ꓪ ꓡꓯ꓿ ꓠꓬꓲꓸ ꓟꓲ ꓣꓳ ꓥ ꓟꓲ ꓬꓲꓼ ꓤ ꓠꓬꓲ ꓤ ꓐꓴ ꓢꓲ ꓒꓽ ꓬꓰ-ꓢꓴ ꓟꓲ ꓠꓯ ꓗꓪ ꓦꓵꓻ ꓡ ꓟ ꓦꓬꓼ ꓠꓬꓲ ꓕꓱ ꓟ ꓔꓯ ꓣꓳ ꓕꓱ ꓡꓱ ꓚꓲꓸ ꓟꓶ ꓓꓴ ꓬꓰˍ ꓕꓯ ꓣꓳ ꓠꓬ ꓟꓷꓽ ꓠꓷꓹ ꓗꓪ ꓡꓰ ꓟꓽ ꓥ ꓥ꓾ ꓣꓳ ꓠꓬ ꓕꓱ ꓡꓱ ꓫꓵꓽ ꓟꓳꓻˍ ꓟ ꓐꓬꓱꓼ ꓡꓱ ꓐꓬꓱꓼ ꓡꓱ ꓗꓪ ꓛꓲˍ ꓟꓽ ꓥ ꓥ꓿ ꓕꓱ ꓡꓱ ꓮ ꓡꓲ ꓐꓯ ꓠꓲꓹ ꓣꓳ ꓠꓲꓹ ꓟ ꓖꓶ ꓪ ꓡꓰ ꓝꓲ ꓡꓯ꓿ ꓮꓽ ꓢꓳ ꓥꓪ ꓣꓳ ꓕꓱ ꓗꓪ ꓬꓲ ꓙꓱꓽ ꓟ ꓕꓲ ꓫꓵꓽ ꓫꓵꓽ ꓟ ꓲ-ꓓꓲ-ꓬ ꓟꓵꓽ ꓗꓪ ꓙꓱꓽ ꓒꓯꓹ ꓔꓯ ꓗꓷ ꓪ ꓕꓽ ꓮ ꓠꓯ ꓐꓯˍ ꓪ ꓟ ꓠꓬ ꓪꓴꓸ ꓡꓰ ꓖꓶ ꓬꓲ ꓐꓽ ꓢꓲ ꓥ꓾ ꓪꓴꓸ ꓡꓰ ꓖꓶ ꓦ ꓑ ꓕꓲ ꓘꓶꓽ ꓐꓯ ꓠꓴ ꓪ ꓟ ꓠꓬ ꓬꓲ ꓐꓽ ꓢꓲ ꓥ꓾ ꓠꓲꓹ ꓟ ꓟꓬ ꓞꓲ ꓠꓲꓹ ꓥꓪ ꓠꓬ ꓮ ꓒꓵꓽ ꓓꓵꓽ ꓢꓲ ꓮ ꓒꓵꓽ ꓓꓵꓽ ꓮ ꓒꓵꓽ ꓡꓳꓸ ꓡꓳꓸ ꓟꓬ ꓘꓶꓸ ꓗꓹ ꓛꓲ ꓛꓲ ꓕꓲ ꓬꓰ ꓠꓬ ꓥ ꓐꓯ ꓠꓴ ꓐꓯ ꓢꓲ ꓠꓽ ꓤ ꓛꓲ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓢꓲ ꓒꓽ ꓬꓰ-ꓢꓴ ꓟꓲ ꓠꓯ ꓗꓪ ꓦꓵꓻ ꓡ ꓟ ꓦꓬꓼ ꓠꓬꓲ ꓕꓱ ꓟ ꓗꓪ ꓠꓲꓹ ꓟ ꓢꓲ ꓡꓲ ꓡꓲ ꓐꓰ ꓠꓲꓹ ꓟ ꓢꓲꓽ ꓢꓲ ꓫꓵ ꓫꓵ ꓐꓰ ꓢꓲ ꓒꓽ ꓔꓯ ꓙꓽ ꓡꓯꓽ ꓘꓳ ꓪ ꓡꓰ ꓝꓲ ꓡꓯ ꓐꓰ ꓮꓽ ꓙꓵ ꓢꓲ ꓔꓯ ꓢꓯꓼ ꓖꓶ ꓓꓴ Merry Christmas.